ꓘꓶ ꓢꓴ ꓧꓪ ꓧꓪ ꓮ ꓘꓶ ꓗꓹ ꓛꓲ ꓓꓴ ꓙꓳ ꓡꓳ꓿ ꓮ ꓟꓲ ꓫꓵ ꓟꓲ ꓢꓲ ꓒ ꓦꓬꓼ ꓠꓬꓲ ꓗꓪ ꓠꓬ ꓐꓱ-ꓕ-ꓠꓲ ꓘꓴ ꓜꓲ ꓞꓳ ꓗꓪ ꓟꓸ ꓟꓲ ꓢ ꓙꓵ ꓕꓱ ꓡꓱ ꓐꓰ ꓙꓻ ꓡꓰ ꓘꓳ ꓪ ꓡꓰ ꓟ ꓑꓶꓸ ꓓꓴ ꓠꓲ ꓪꓴ-ꓢ ꓔꓯ ꓟꓬꓽ ꓘꓶꓸ ꓫꓸ ꓟꓳ꓾ ꓖꓳ ꓗꓪ ꓬꓲ ꓙꓵꓹ ꓖꓶ ꓡ ꓢꓴ ꓔꓯ ꓟꓬꓽ ꓘꓶꓸ ꓫꓸ ꓟꓳ ꓪ ꓐꓯ ꓪ ꓡꓰ ꓪ꓿ ꓮ ꓕꓯ ꓮ ꓟꓶ ꓕꓱ ꓗꓪ ꓣꓳ ꓕꓱ ꓕꓲ ꓠꓽ ꓗꓪ ꓠꓬ ꓤ ꓟꓶ ꓚꓱꓹ ꓕꓲ ꓑꓮꓲ ꓕꓲ ꓟ ꓔꓯ ꓟꓲ ꓕꓱ ꓡꓱ ꓔ ꓪ ꓡꓰ ꓠꓬꓲꓸ ꓠꓬꓲ ꓢꓲ ꓒꓽ ꓛꓳꓼ ꓠꓬꓲ ꓟꓶ ꓘꓶꓼ ꓗꓪ ꓥ ꓟꓲ ꓟꓸ ꓟꓲ ꓗꓪ ꓐꓰ ꓕꓱ ꓡꓱ ꓙꓻ ꓡꓰ ꓘꓳ ꓠꓹ ꓟ ꓬꓲ ꓙꓵꓹ ꓗꓪ ꓟꓶ ꓟ ꓑꓶꓸ ꓓꓴ ꓠꓲ ꓪꓴ-ꓢ ꓔꓯ ꓘꓶꓸ ꓫꓸ ꓟꓳ꓿ ꓕꓱ ꓗꓪ ꓟꓸ ꓒ ꓐꓴ ꓔꓯ ꓥ ꓟꓲ ꓬꓲ ꓙꓵꓹ ꓐꓱ ꓖꓶ ꓡ ꓢꓴ ꓔꓯ ꓘꓶꓸ ꓫꓸ ꓟꓳ ꓪ꓿ ꓜꓲꓽ ꓛꓲ ꓡ ꓢꓴ ꓮꓽ ꓙꓵ ꓢꓴ ꓔꓯ ꓥ ꓟꓲ ꓫꓸ ꓟꓳ ꓪ꓿ ꓮꓽ ꓙꓵ ꓢꓴ ꓧꓪ ꓧꓪ ꓕꓱ ꓡꓱ ꓟꓳꓻ ꓡꓯꓽ ꓘꓳ ꓟ ꓟ ꓑꓶꓸ ꓓꓴ ꓠꓲ ꓪꓴ-ꓢ ꓔꓯ ꓘꓶꓸ ꓫꓸ ꓟꓳ ꓪ꓿ ꓮ ꓟꓶ ꓕꓱ ꓕꓲ ꓙꓵꓹ ꓗꓪ ꓥꓪ ꓢꓯꓼ ꓖꓶ ꓠꓲꓹ ꓫꓸ ꓟ ꓠꓬ ꓐꓱ-ꓕ-ꓠꓲ ꓗꓪ ꓙꓰ ꓕꓯ ꓥ ꓟꓲ ꓟꓴꓽ ꓖꓪ ꓘꓶꓸ ꓕꓱ ꓡꓱ ꓖꓪ꓾ ꓟꓴꓽ ꓖꓪ ꓘꓶꓸ ꓢꓯꓼ ꓙꓳ ꓙꓳ ꓕꓱ ꓡꓱ ꓖꓪ ꓟ ꓕꓱ ꓡꓳꓸ ꓓꓳ ꓡ꓿ ꓣꓳ ꓐꓳ ꓠꓬꓲ ꓕꓱ ꓟ ꓗꓪ ꓥ ꓟꓲ ꓟꓴꓽ ꓖꓪ ꓔꓯ ꓙꓵꓹ ꓙꓵꓹ ꓐꓰ ꓕꓱ ꓡꓱ ꓟꓴꓽ ꓖꓪ ꓖꓪ ꓢ ꓟꓲ ꓙꓳ ꓟ ꓔꓯ ꓕꓱ ꓡꓳꓸ ꓟꓳ ꓟ ꓑꓶꓸ ꓓꓴ ꓠꓬꓲ ꓠꓬꓲꓸ ꓠꓬꓲ ꓥꓪ ꓢꓯꓼ ꓖꓶ ꓠꓲꓹ ꓫꓸ ꓟ ꓥ ꓟꓲ ꓪꓴ-ꓢ ꓔꓯ ꓫꓱꓸ ꓖꓶ ꓟ ꓟꓴꓽ ꓖꓪ ꓠꓬ ꓧꓪꓸ ꓡꓰ ꓓꓴ ꓥ ꓐꓯ ꓟ ꓟꓸ ꓟꓲ ꓔꓯ ꓥ ꓮꓽ ꓔꓲꓸ ꓓꓽ ꓕꓱ ꓡꓱ ꓐꓰ ꓢꓯꓼ ꓖꓶ ꓠꓲꓹ ꓫꓸ ꓥ꓿ ꓟꓸ ꓟꓲ ꓕꓲ ꓞꓲꓼ ꓵ ꓓꓴ ꓬꓰ ꓡꓯ꓿ ꓟꓴꓽ ꓖꓪ ꓔꓴ 149 ꓕꓱ 1 ꓚꓱꓹ꓾ 149 ꓚꓱꓹ ꓟ 1 ꓜꓲ꓿ ꓥꓪ ꓗꓸ ꓠꓯꓸ ꓢꓲ ꓔꓲ ꓮꓽ ꓙꓵ ꓢꓴ ꓵ ꓛꓳ ꓓꓴ ꓬꓲ ꓢꓲ ꓡꓯ꓿ ꓢꓲ ꓒꓽ ꓔꓯ ꓫꓱꓸ ꓖꓶ꓾ ꓟꓴꓽ ꓖꓪ ꓫꓵꓼ ꓡꓰ ꓬꓲ ꓧꓪ ꓧꓪ ꓔꓯ ꓖꓪ ꓖꓶ꓾ ꓬꓲ ꓔꓯ ꓦ ꓡꓱ ꓢꓴ ꓐꓴ ꓜꓲꓼ ꓓꓴ ꓗꓪ ꓬꓲ ꓔꓯ ꓫꓱꓸ ꓖꓶ ꓓꓴ ꓖꓪ꓿ ꓟꓸ ꓟꓲ ꓕꓱ ꓕꓲ ꓞꓲꓸ ꓗꓪ ꓐꓰ ꓪꓴꓸ ꓔꓴ ꓥꓳ꓿ ꓪꓴ-ꓢ ꓔꓯ ꓫꓱꓸ ꓖꓶ ꓟ ꓟꓴꓽ ꓖꓪ ꓠꓬ ꓧꓪꓸ ꓡꓰ ꓓꓴ ꓢꓯꓼ ꓪꓽ ꓥ ꓐꓯ ꓟ ꓔꓯ ꓢꓲ ꓕꓱ ꓡꓱ ꓐꓰ ꓢꓯꓼ ꓖꓶ ꓠꓲꓹ ꓫꓵ ꓥ꓿ ꓗꓴꓷꓼ ꓛꓳ ꓗꓴꓷꓼ ꓓꓶꓽ ꓡꓯꓽ ꓘꓳ ꓕꓯ꓾ ꓗꓴꓷꓼ ꓛꓳ ꓗꓴꓷꓼ ꓐꓳ ꓡꓳꓸ ꓑꓲꓹ ꓔꓯ ꓡꓯꓽ ꓘꓳ ꓕꓯ꓾ ꓕꓱ ꓟ ꓟꓸ ꓟꓲ ꓗꓪ ꓥ ꓟꓲ ꓡꓳꓸ ꓟꓴ ꓓ꓿ ꓐꓳ ꓡꓳꓸ ꓑꓲꓹ ꓔꓯ ꓡꓯꓽ ꓘꓳ ꓟ ꓠꓬ ꓕꓲ ꓟꓲ ꓠꓯ ꓗꓪ ꓟꓶ ꓙꓽ ꓓꓽ ꓟ ꓠꓬꓲꓽ ꓟ ꓕꓲ ꓟ ꓥꓳ ꓕꓱ ꓡꓱ ꓐꓯ꓿ ꓮ ꓕꓯ ꓕꓱ ꓟ ꓗꓪ ꓐꓰ ꓡꓳꓸ ꓠꓬꓲ ꓕꓯ ꓟꓽ ꓑꓲꓹ ꓪꓴꓸ ꓔꓴ ꓕꓯ ꓬꓲ ꓪꓽ ꓫꓵꓽ ꓬꓰ ꓥ ꓐꓯ ꓕꓽ ꓟꓴꓽ ꓖꓪ ꓖꓪ ꓪ꓿ ꓐꓳ ꓡꓳꓸ ꓑꓲꓹ ꓒ ꓐꓴ ꓐꓳ ꓡꓳꓸ ꓑꓲꓹ ꓓꓲ ꓗꓪ ꓛꓲ ꓕꓯ ꓮꓽ ꓙꓵ ꓢꓴ ꓠꓬ ꓬꓲ ꓝꓮꓲ ꓐꓰ ꓝꓮꓲ ꓔ ꓢꓲ ꓬꓲ ꓪꓽ ꓗꓴꓷꓼ ꓟꓴꓽ ꓖꓪ ꓕꓱ ꓟ ꓖꓪ ꓫꓱꓸ ꓖꓶ ꓫꓵꓽ ꓥꓳ꓿ ꓟꓴꓽ ꓖꓪ ꓖꓪ ꓟ ꓕꓱ ꓟ ꓬꓲ ꓟꓸ ꓟꓲ ꓠꓬ ꓬꓲ ꓚꓲ ꓛꓬ ꓗꓴꓷꓼ ꓧꓪꓸ ꓡꓰ ꓠꓹ ꓟ ꓐꓱ ꓶ ꓥꓪ ꓠꓴꓽ ꓠꓬ ꓕꓲ ꓠꓲꓹ ꓕꓲ ꓪꓺꓼ ꓢꓯꓼ ꓕꓵꓼ ꓢꓲ ꓠꓲ ꓢꓯꓼ ꓪꓽ ꓣꓴ ꓢꓲ ꓠꓬꓲ ꓕꓲ ꓠꓲꓹ ꓕꓲ ꓪꓺꓼ ꓐꓰ ꓧꓪꓸ ꓡꓰ ꓝꓲˍ ꓥꓳ꓿ ꓢꓯꓼ ꓪꓽ ꓕꓱ ꓟ ꓟꓶ ꓠꓹ ꓟ ꓐꓱ ꓶ ꓬꓲ ꓪꓽ ꓟꓴꓽ ꓖꓪ ꓖꓪ ꓟ ꓥ꓿ 2014 ꓘꓳ ꓗꓪ ꓥꓪ ꓟꓽ ꓟꓲ ꓡꓰ꓿ ꓖꓳ ꓕꓯ ꓠꓬ ꓙ-ꓟꓷ-ꓠꓲ ꓐꓳ ꓡꓳꓸ ꓑꓲꓹ ꓢꓴ ꓟꓲ ꓠꓬ ꓬꓲ ꓪꓽ ꓡꓲ ꓬꓰˍ ꓡꓳ ꓐꓯ ꓠꓬ ꓣꓳ ꓡꓲ ꓢꓴ ꓓꓳꓹ ꓟꓳꓸ ꓠꓬ 64 ꓚꓱꓹ ꓟ ꓢꓯꓼ ꓕꓲ ꓖꓳ ꓕꓲ ꓚꓱꓹ ꓟ ꓥꓳ꓿ ꓚꓱꓹ ꓟ ꓒꓱ ꓚꓳ ꓡꓳ ꓡꓳ ꓜꓲ ꓔ ꓛꓴꓽ ꓙꓳ ꓢꓴ ꓟꓯꓸ ꓔꓯ ꓪꓽ ꓫꓱꓽ ꓛꓬ ꓡꓳ꓿ ꓮ ꓡꓲ ꓐꓯ ꓓꓴ ꓕꓲ ꓚꓱꓹ ꓟ ꓟꓶ ꓥ꓿ ꓬꓲ ꓘꓶꓽ ꓟ ꓟꓶ ꓠꓽ ꓟꓴꓽ ꓖꓪ ꓬꓲ ꓚꓳꓹ ꓟ ꓖꓶ ꓔꓯ ꓗꓳ ꓐꓳ ꓑ ꓐꓯ ꓢꓲ ꓠꓬ ꓪꓴꓸ ꓡꓰ ꓖꓶ ꓪꓴꓸ ꓡꓰ ꓔꓯ ꓢꓲ ꓥꓳ ꓥ꓿ ꓟꓴꓽ ꓖꓪ ꓟ ꓬꓲ ꓪꓽ ꓥꓳꓽ ꓟ ꓗꓪ ꓚꓬꓴ ꓬꓲ ꓟꓸ ꓟꓲꓽ ꓟ ꓡꓰ ꓙꓳ ꓓꓴ ꓠꓬ ꓥꓪ ꓟꓽ ꓢꓷ꓿ ꓪꓴꓸ ꓡꓰ ꓖꓶ ꓣꓳ ꓟꓴꓽ ꓖꓪ ꓟ ꓔꓯ ꓛꓳ ꓠꓬꓲ ꓕꓽ ꓪꓴꓸ ꓡꓰ ꓖꓪ ꓫꓵꓽ ꓕꓲ ꓚꓱꓹ ꓟ ꓬꓲ ꓪꓽ ꓖꓳ ꓟ ꓖꓪ ꓖꓪ ꓓꓴ ꓕꓯ ꓠꓽ ꓠꓲ ꓑꓲꓹ ꓡꓯꓽ ꓘꓳ ꓗꓷ ꓪ ꓑꓲꓹ ꓓꓳ ꓡꓰ ꓕꓯ ꓠꓽ ꓬꓲ ꓠꓽ ꓠꓲ ꓪꓽ ꓜꓲ ꓗꓪ ꓚꓬꓴ ꓥ꓾ ꓪꓽ ꓜꓲ ꓣꓳ ꓗꓪ ꓚꓬꓴ ꓠꓲ ꓬꓲ ꓪꓽ ꓧꓪ ꓡꓰ ꓕꓲ ꓑꓳ ꓠꓲ ꓬꓲ ꓪꓽ ꓧꓪ ꓡꓰ꓿ ꓖꓳ ꓕꓯ ꓬꓲ ꓪꓽ ꓠꓽ ꓠꓲ ꓬꓲ ꓪꓽ ꓟꓶˍ ꓟ ꓠꓬ ꓠꓸ ꓑ ꓕꓲ ꓡꓰ ꓫꓴ ꓫꓵꓻ ꓘꓪ ꓐꓯˍ ꓥ꓾ ꓫꓵꓻ ꓘꓪ ꓖꓳ ꓟ ꓬꓲ ꓪꓽ ꓕꓱ ꓡꓱ ꓣꓴ ꓔꓯꓹ ꓙꓰˍ ꓟ ꓥꓳ꓿ ꓪꓴꓸ ꓡꓰ ꓠꓬꓲ ꓟꓴꓽ ꓖꓪ ꓖꓪ ꓫꓱꓸ ꓖꓶ ꓢꓲ ꓠꓲ ꓕꓲ ꓠꓲꓹ ꓕꓲ ꓪꓺꓼ ꓔꓳꓹ ꓡꓯꓽ ꓘꓳˍ ꓟ ꓕꓱ ꓟ ꓠꓬ ꓢꓯꓼ ꓪꓽ ꓕꓲ ꓫꓵꓽ ꓒꓬꓱꓼ ꓡ ꓓꓻ ꓫꓵꓽ ꓥ ꓐꓷ꓿ ꓕꓱ ꓟ ꓐꓰ ꓕꓲ ꓡꓰ ꓢꓲ ꓫꓬꓹ ꓔꓳ ꓗꓪ ꓕꓱ ꓟ ꓔꓯ ꓟꓳꓸ ꓮꓽ ꓟꓬꓸ ꓙꓳˍ ꓥ ꓟꓲ ꓬꓲ ꓙꓵꓻ ꓮꓽ ꓘꓶꓻ ꓫꓵꓽ ꓡ ꓥꓳ ꓥ꓿ ꓦꓯꓼ ꓠꓴ ꓪꓽ ꓠꓲ ꓢꓲ ꓫꓬꓹ ꓔꓳ ꓙꓳˍ ꓟ ꓦ ꓙꓳ ꓡꓳ ꓟ ꓔꓯ ꓚ ꓥꓳ ꓐꓯ ꓠꓽ ꓕꓲ ꓠꓬꓲ ꓚ ꓖꓶ ꓚ ꓖꓶ ꓟꓽ ꓓ ꓫꓱꓸ ꓡꓯꓼ ꓕꓱ ꓡꓱ ꓐꓯ ꓡ ꓡꓰ ꓟꓽ ꓢꓷ꓿ ꓪꓽ ꓑꓶꓸ ꓓꓴ ꓠꓲ ꓪ ꓔꓲ ꓡꓲ ꓣꓳ ꓛꓲ ꓔꓯ ꓕꓱ ꓡꓱ ꓥ ꓠꓬ ꓡꓲ ꓕꓳ ꓡꓲ ꓘꓶꓽ ꓛꓲ ꓕꓱ ꓡꓱ ꓢꓯꓼ ꓖꓶ ꓠꓲꓹ ꓫꓵˍ꓿ ꓬꓲ ꓪꓴꓸ ꓕꓲ ꓘꓶꓽ ꓟ ꓠꓽ ꓠꓲ ꓓ-ꓪꓵ ꓪ ꓔꓲ ꓛꓳꓽ ꓙꓳ ꓢꓴ ꓔꓯ ꓟꓽ ꓢꓰꓼ ꓡꓯꓽ ꓘꓳˍ ꓕꓽ ꓬꓲ ꓠꓽ ꓠꓲ ꓫꓱꓸ ꓖꓶ ꓟꓴꓽ ꓖꓪ ꓖꓪ ꓢꓴ ꓥꓳ ꓐꓯ ꓖꓴ ꓟꓽ ꓓ꓿ ꓟꓸ ꓟꓲ ꓝꓲ ꓘꓶꓻ ꓙꓳˍ ꓡꓳ ꓡꓰ ꓥ ꓟꓲ ꓕꓲ ꓚ ꓟꓲ ꓕꓳ ꓶ 16 ꓕꓱ 41 ꓝꓲꓸ ꓗꓪ ꓐꓰ 42 ꓝꓲꓸ ꓗꓪ ꓛꓳꓽ ꓙꓳ ꓢꓴ ꓔꓯ ꓢꓰꓼ ꓡꓯꓽ ꓘꓳ ꓓꓶꓽ ꓡꓯꓽ ꓘꓳ ꓠꓹ ꓟ ꓮꓽ ꓟꓬꓹ ꓕꓱ ꓡꓱ ꓙꓳˍ꓿ ꓖꓳ ꓕꓯ ꓬꓰ ꓡꓰ ꓬꓰ ꓐꓯ ꓕꓽ ꓟꓴꓽ ꓖꓪ ꓖꓪ ꓫꓱꓸ ꓖꓶ ꓠꓹ ꓟ ꓐꓱ ꓶ ꓮꓽ ꓘꓶꓸ ꓠꓲꓹ ꓡꓱ ꓓꓳ ꓡ ꓢꓲ ꓠꓬꓲ ꓟꓴꓽ ꓖꓪ ꓖꓪ ꓗꓪ ꓧꓳꓽ ꓢꓴ ꓠꓽ ꓠꓲ ꓕꓲ ꓣꓳ ꓠꓬ ꓙꓱ ꓓꓴ ꓠꓶ ꓐꓯ ꓢꓴ ꓕꓲ ꓣꓳ ꓟ꓾ ꓝꓮꓲ ꓕꓲ ꓣꓳ ꓠꓬ ꓧ ꓟꓶ ꓠ ꓐꓯ ꓢꓴ ꓕꓲ ꓣꓳ ꓟ꓿ ꓕꓱ ꓡꓱ ꓠꓬꓲ ꓣꓳ ꓔꓯ ꓠꓽ ꓠꓲ ꓟꓴꓽ ꓖꓪ ꓖꓪ ꓟ ꓗꓪ ꓧꓳꓽ ꓢꓴ ꓗꓷ ꓔ ꓟ ꓥꓳ꓿ ꓖꓳ ꓡꓱ ꓢꓲ ꓠꓬꓲ ꓟꓴꓽ ꓖꓪ ꓖꓪ ꓢꓴ ꓠꓽ ꓠꓲ ꓮ ꓡꓲ ꓟ ꓥ ꓪ ꓐꓯ ꓕꓽ ꓠꓽ ꓠꓲ ꓢꓲ ꓔ ꓢꓴ ꓐꓴ ꓥ ꓐꓯ ꓟ ꓟꓴꓽ ꓖꓪ ꓖꓪ ꓟ ꓥ ꓟꓲ ꓢꓲ ꓢꓲ ꓡꓰ ꓖꓪ ꓝꓲ ꓫꓵꓽ ꓥ ꓐꓯ꓿ ꓮ ꓟꓶ ꓣꓳ ꓕꓱ ꓗꓪ ꓐꓯ ꓠꓲ ꓟꓴ ꓖꓪ ꓜꓴ ꓢꓲ ꓟ ꓡꓰ ꓐꓰ ꓢꓲ ꓢꓲ ꓠꓲ ꓓ-ꓪꓵ ꓠꓬ ꓕꓱ ꓡꓱ ꓐꓰ ꓪꓴ-ꓢ ꓔꓯ ꓫꓱꓸ ꓖꓶ ꓓꓴ ꓟꓴ ꓖꓪ ꓕꓱ ꓡꓱ ꓖꓪ ꓢꓴ ꓥ ꓐꓯ ꓟ ꓔꓯ ꓕꓱ ꓡꓱ ꓡꓳꓸ ꓟꓳ ꓡꓳ꓿ ꓟꓴꓽ ꓖꓪ ꓖꓪ ꓫꓱꓸ ꓖꓶ ꓢꓲ ꓠꓲ ꓖꓳ ꓗꓸ ꓠꓯꓸ ꓠꓬ ꓬꓲ ꓢꓰꓼ ꓡꓯꓽ ꓘꓳ ꓟ ꓟꓲꓽ ꓬꓰ ꓡꓳ꓿ ꓖꓳ ꓕꓯ ꓮꓽ ꓟ ꓔꓯ ꓧꓪꓸ ꓡꓰ ꓪ ꓐꓯ ꓕꓯ ꓬꓲ-ꓓꓳ-ꓟꓷ ꓟꓵꓽ ꓔꓯ ꓖꓶ ꓧꓪꓸ ꓡꓰꓳ꓿ ꓟꓳ-ꓮ-ꓐꓷ ꓟꓵꓽ ꓔꓯ ꓖꓶ ꓧꓪꓸ ꓡꓰꓳ꓿ ꓯ-ꓟꓷ ꓟꓵꓽ ꓔꓯ ꓖꓶ ꓧꓪꓸ ꓡꓰꓳ꓿ ꓯ-ꓟꓷ-ꓡꓷ-ꓘꓷ ꓟꓵꓽ ꓮꓽ ꓙꓵ ꓔꓯ ꓢꓰꓼ ꓧꓪꓸ ꓡꓰꓳ ꓙꓳ꓿ ꓕꓲ ꓚ ꓟꓲꓽ ꓕꓳ ꓶ 18 ꓕꓱ 11 ꓝꓲꓸ ꓗꓪ ꓬꓲ ꓪꓽ ꓡꓰ ꓦꓴ ꓔꓯꓹ ꓡ ꓟ ꓒꓵꓽ ꓥ ꓟꓲ ꓐꓯ ꓖꓴ ꓟꓽ ꓓ ꓟꓬꓹ ꓐꓰ ꓕꓱ ꓡꓱ ꓦꓴ ꓟꓶ ꓡꓰ ꓪ ꓐꓰ ꓢꓲꓽ ꓫꓬ ꓕꓳ ꓗꓪ ꓕꓱ ꓡꓱ ꓐꓰ ꓟꓸ ꓖꓶ ꓡ ꓟ ꓥꓳ꓿ ꓖꓳ ꓟ ꓡꓰ ꓐꓰ ꓝꓮꓲ ꓟꓴꓽ ꓞꓳ ꓒꓳꓹ ꓡ ꓕꓯ ꓥ ꓟꓲ ꓣ-ꓐ ꓐꓯ ꓟ ꓡꓳ ꓒꓱ ꓔꓯ ꓢꓰꓼ ꓡꓯꓽ ꓘꓳ ꓬꓲ ꓪ꓿ ꓖꓳ ꓕꓯ ꓥ ꓟꓲ ꓣ-ꓐ ꓡꓳ ꓒꓱ ꓔꓯ ꓢꓰꓼ ꓧꓪ ꓡꓰ ꓫꓵꓽ ꓥꓳ ꓪ꓿ ꓣ-ꓐ ꓪ ꓔꓲ ꓔꓯ ꓠꓬ ꓬꓲ ꓪꓽ ꓛꓲ ꓒꓯꓹ ꓠꓲ ꓕꓳ ꓪ ꓡꓰꓳ ꓥ꓿ ꓮ ꓠꓱ ꓕꓯ ꓠꓬ ꓧꓪ ꓡꓰ ꓕꓯ ꓠꓽ ꓠꓲ ꓪ ꓔꓲ ꓔꓯ ꓧꓪ ꓡꓰ ꓕꓯ ꓠꓲ ꓬꓲ ꓛꓲ ꓒꓯꓹ ꓟ ꓠꓲ ꓪ ꓔꓲ ꓪꓴꓸ ꓓꓵ ꓔꓯ ꓕꓳ ꓪ ꓫꓵꓽ ꓥ꓿ ꓖꓳ ꓡꓱ ꓕꓳ ꓧꓪ ꓡꓰ ꓪ꓾ ꓣꓳ ꓟꓶ ꓡꓰ ꓪ꓿ ꓣ-ꓐ ꓡꓳ ꓒꓱ ꓗꓪ ꓟ ꓪ ꓔꓲ ꓬꓲ ꓙꓵꓽ ꓪꓴꓸ ꓛꓳꓽ ꓟ ꓠꓬ ꓣꓳ ꓢꓲ ꓠꓬꓲ ꓞꓰꓻ ꓠꓬꓲ ꓕꓯ ꓫꓵꓸ ꓕꓲ ꓕꓽ ꓡꓲ ꓕꓷꓹ ꓡꓲꓽ ꓡꓳ ꓕꓱ ꓡꓱ ꓐꓯ꓿ ꓖꓳ ꓟ ꓠꓽ ꓠꓲ ꓡꓳ ꓒꓴ ꓡꓳ ꓢꓶꓽ ꓡꓰ ꓔꓶ ꓔ ꓟ ꓪꓴꓸ ꓛꓳꓽ ꓥ ꓢꓲ ꓠꓬꓲ ꓖꓳ ꓟ ꓣꓳ ꓢꓲ ꓠꓬꓲ ꓓ-ꓪꓵ ꓔꓯ ꓪ ꓔꓲ ꓓ-ꓪꓵ ꓔꓯ ꓥꓳ ꓖꓶ ꓗꓷ ꓪ ꓐꓯ ꓠꓲ ꓪꓴꓸ ꓡꓰ ꓐꓯ ꓟ ꓥ ꓪ꓿ ꓕꓲ ꓚ ꓟꓲ ꓕꓳ ꓶ 20 ꓕꓱ 1 ꓝꓲꓸ ꓗꓪ ꓐꓰ 2 ꓝꓲꓸ ꓗꓪ ꓙꓳ ꓟ ꓟꓸ ꓟꓲ ꓥꓳ꓿ ꓖꓳ ꓟ ꓡꓰ ꓟ ꓞꓲ ꓟ-ꓠ-ꓢꓲ ꓝꓸ ꓢꓲ ꓠꓬꓲ ꓩꓲ-ꓡꓲ-ꓫꓲ ꓡ ꓞꓳ ꓔꓯ ꓥ ꓟꓲ ꓓꓶꓽ ꓡꓯꓽ ꓘꓳ ꓪ꓿ ꓖꓳ ꓕꓯ ꓩꓲ-ꓡꓲ-ꓫꓲ ꓡ ꓞꓳ ꓔꓯ ꓖꓶ ꓓꓶꓽ ꓧꓪ ꓡꓰꓳ ꓙꓳ꓿ ꓕꓲ ꓚ ꓟꓲ ꓕꓳ ꓶ 20 ꓕꓱ 4 ꓝꓲꓸ ꓗꓪ ꓐꓰ 6 ꓝꓲꓸ ꓗꓪ ꓛꓲ ꓙꓳ꓿ ꓖꓳ ꓟ ꓡꓰ ꓟ ꓞꓲ ꓓ-ꓪꓵ ꓠꓬ ꓗꓸ ꓠꓯꓸ ꓬꓲ ꓫꓵꓻ ꓘꓶꓽ ꓛꓸ ꓕꓯ ꓬꓲ ꓙꓵꓽ ꓠꓬꓲꓸ ꓕꓲ ꓠꓬ ꓬꓲ ꓤ ꓢꓳ-ꓡꓳ-ꓟꓳ ꓔꓯ ꓡꓯꓼ ꓙꓱ ꓗꓷ ꓟ ꓥꓳ꓿ ꓖꓳ ꓡꓱ ꓡꓯꓼ ꓙꓱ ꓕꓯ ꓥ ꓟꓲ ꓬꓲ ꓮ ꓡꓲ ꓬꓰ ꓡꓳ ꓐꓯ ꓠꓬ ꓪꓴ-ꓢ ꓔꓯ ꓫꓱꓸ ꓖꓶ ꓢꓴ 4000 ꓣꓳ ꓕꓲ ꓜꓴ ꓓꓽ ꓟ ꓢꓲ ꓗꓷ ꓡꓳ꓿ ꓕꓱ ꓡꓱ ꓢꓲ ꓗꓷ ꓟ ꓙꓳ ꓡꓳ꓿ ꓕꓲ ꓚ ꓟꓲ ꓕꓳ 23 ꓕꓱ 5 ꓝꓲꓸ ꓗꓪ ꓙꓳ꓿ ꓮ ꓡꓲ ꓠꓲ ꓓ-ꓪꓵ ꓪ ꓔꓲ ꓡꓰ ꓐꓳ ꓟ ꓕꓳ ꓶ ꓮꓽ ꓙꓵ ꓗꓪ ꓣꓳ ꓮ ꓕꓯ ꓟꓲ ꓕꓱ ꓡꓱ ꓧꓪ ꓵ ꓔꓬ ꓟ ꓥꓳ꓿ ꓪꓴ-ꓢ ꓔꓯ ꓫꓱꓸ ꓖꓶ꓾ ꓪꓴ-ꓢ ꓔꓯ ꓟꓲ ꓓꓳꓽ ꓖꓶ꓾ ꓪꓴ-ꓢ ꓔꓯ ꓪꓴꓸ ꓓꓵ ꓕꓱ ꓮ ꓓ-ꓪꓵ ꓠꓬ ꓟꓴꓽ ꓖꓪ ꓘꓶꓸ ꓐꓳ ꓢꓴ ꓕꓲ ꓣꓳ ꓥ ꓪ꓿ ꓮꓸ ꓫꓵ ꓑꓶꓸ ꓓꓴ ꓐꓯ ꓠꓬ ꓟꓴꓽ ꓖꓪ ꓕꓱ ꓟ ꓠꓬ ꓧꓪꓸ ꓡꓰˍ ꓟ ꓢꓯꓼ ꓪꓽ ꓙꓳˍ ꓟ ꓬꓲ ꓢꓶꓸ ꓟ ꓑꓶꓸ ꓓꓴ ꓠꓲ ꓕꓱ ꓡꓱ ꓐꓳ ꓫꓵꓽ ꓥꓪ꓿ ꓝꓮꓲ ꓕꓲ ꓣꓳ ꓓꓵꓽ ꓙ ꓠꓬꓲ ꓡꓯ꓿ ꓝꓮꓲ ꓕꓲ ꓣꓳ ꓠꓬ ꓬꓳ-ꓫꓴ꓾ ꓬꓳ-ꓫꓴ ꓐꓯˍ ꓟ ꓕꓱ ꓕꓲ ꓣꓳ ꓠꓬ ꓙꓱ-ꓡꓲ-ꓘꓳ ꓔꓯ ꓢꓰꓼ ꓬꓰˍ ꓟ ꓥꓳ꓿ ꓙꓱ-ꓡꓲ-ꓘꓳ ꓡꓳ ꓒꓱ ꓔꓯ ꓕꓱ ꓡꓱ ꓐꓰ ꓢꓰꓼ ꓡꓯꓽ ꓘꓳ ꓬꓰˍ ꓕꓯ ꓬꓳ-ꓫꓴ ꓕꓳ ꓶ 6 ꓕꓱ 14 ꓝꓲ꓾ 16 ꓝꓲ꓾ 20 ꓝꓲ꓿ ꓬꓳ-ꓫꓴ ꓕꓳ ꓶ 6 ꓕꓱ 14 ꓝꓲ꓾ 16 ꓝꓲ꓾ 20 ꓝꓲ ꓗꓪ ꓙꓱ-ꓡꓲ-ꓘꓳ ꓡꓳ ꓒꓱ ꓔꓯ ꓢꓰꓼ ꓬꓰˍ ꓕꓯ ꓕꓲ ꓠꓬꓲ ꓗꓪ ꓐꓰ ꓛꓳꓼ ꓠꓬꓲ ꓗꓪ ꓛꓲ ꓠꓬ ꓚꓳ ꓝꓮꓲ ꓦꓲ ꓘꓳꓽ ꓗꓪ ꓬꓲꓼ ꓡ꓿ ꓫꓵꓽ ꓠꓬꓲ ꓕꓲ ꓠꓬꓲ ꓟ ꓗꓪ ꓠꓬ ꓫꓵꓽ ꓧꓪꓹ ꓚꓳ ꓢꓲ ꓠꓲ ꓫꓵꓽ ꓧꓪꓹ ꓕꓲ ꓧꓪꓹ ꓗꓪ ꓠꓬ ꓔꓲ ꓒ ꓐꓴ ꓡꓰ ꓐꓴ ꓛꓲ ꓟ ꓮꓽ ꓟꓶ ꓟꓶ ꓟꓴ ꓗꓷ ꓙꓳ꓿ ꓐꓴ ꓛꓲ ꓖꓶ ꓐꓯ ꓖꓶ ꓥ꓾ ꓐꓴ ꓛꓲ ꓮꓽ ꓫꓵ ꓫꓵ ꓕꓱ ꓡꓰ ꓟꓶ ꓗꓷ ꓪ꓿ ꓮꓽ ꓫꓵ ꓫꓵ ꓟꓶ ꓗꓷ ꓕꓯ ꓠꓽ ꓠꓲ ꓕꓲ ꓙꓳˍ ꓐꓰ ꓟꓯꓼ ꓒ ꓐꓴ ꓘꓴ ꓔꓳ ꓡ ꓪ꓿ ꓕꓱ ꓪꓴꓸ ꓕꓯ ꓠꓽ ꓠꓲ ꓙꓱ-ꓡꓲ-ꓘꓳ ꓡꓳ ꓒꓱ ꓕꓱ ꓟ ꓠꓬ ꓔꓳꓹ ꓞꓹ ꓟꓽ ꓘꓴ ꓚꓬꓹ ꓠꓬ ꓕꓲ ꓧꓪꓸ ꓐꓰ ꓕꓱ ꓡꓱ ꓐꓱꓽ ꓙꓰ ꓪ ꓥ꓿ ꓬꓲ ꓘꓴꓽ ꓠꓯꓸꓼ ꓗꓪ ꓓꓵꓽ ꓙꓰ ꓢꓲ ꓠꓲ ꓮꓽ ꓙꓵ ꓬꓲ ꓛꓳ ꓒ ꓞꓰꓹ ꓕꓱ ꓡꓱ ꓐꓰ ꓢꓰꓼ ꓩꓴ ꓢꓲ ꓠꓲ ꓬꓲ ꓪꓽ ꓒꓵꓽ ꓶ ꓥ ꓟꓲ ꓦꓳ ꓟꓶ ꓡꓰ ꓓꓴ ꓟ ꓥꓳ꓿ ꓖꓳ ꓠꓬꓲ ꓐꓶ ꓛꓲ ꓢꓯꓼ ꓘꓴ ꓔꓴˍ ꓟ ꓢꓯꓼ ꓓꓳ ꓡ ꓕꓯ ꓡꓳ ꓒꓱ ꓠꓬ ꓔꓳꓹ ꓞꓹ ꓟꓽ ꓘꓴ꓿ ꓬꓲ ꓪꓽ ꓚꓬꓹ ꓠꓬ ꓶꓹ ꓐꓬꓱꓽ ꓙꓰ ꓓꓴ ꓟ ꓥ ꓪ ꓐꓯˍ ꓟ ꓔꓯ ꓣꓳ ꓕꓱ ꓡꓱ ꓡꓳꓹ ꓟꓳˍ ꓥ꓿ ꓥ ꓣꓳ ꓓꓳꓹ ꓟꓳꓸ ꓟꓳ ꓗꓪ ꓖꓪ ꓕꓯ ꓥ ꓟꓲ ꓫꓱꓸ ꓖꓶ ꓢꓯꓼ ꓑ ꓙꓽˍ ꓕꓯ ꓛꓬꓽ ꓟꓵꓽ ꓠꓬ ꓓꓵ ꓔꓬ ꓕꓱ ꓡꓱ ꓐꓯˍ ꓟ ꓡꓰ ꓐꓰ ꓔꓲ ꓒ ꓐꓴ ꓡꓰ ꓪꓴ-ꓢ ꓔꓯ ꓫꓱꓸ ꓖꓶˍ ꓟ ꓢꓯꓼ ꓘꓴ ꓔꓴ ꓡ ꓕꓽ ꓠꓽ ꓠꓲ ꓟꓴ ꓔꓴ ꓡ ꓕꓽ ꓠꓽ ꓠꓲ ꓑ ꓫꓬꓼ ꓐꓴ ꓥ ꓟꓲ ꓘꓴ ꓔꓴ ꓡ ꓕꓽ ꓠꓽ ꓠꓲ ꓡꓳ ꓒꓱ ꓠꓬ ꓶꓻ ꓠꓬꓲ ꓛꓱꓽ ꓠꓬꓲ ꓶꓻ ꓠꓬꓲ ꓓꓵ ꓢꓲ ꓠꓬꓲ ꓓꓳꓽ ꓡꓰ ꓓꓴ ꓟ ꓥ ꓪ ꓐꓯ ꓓꓴ ꓟ ꓣꓳ ꓕꓱ ꓡꓱ ꓐꓰ ꓡꓳꓸ ꓟꓳˍ ꓥ꓿ ꓣꓳ ꓮꓽ ꓟ ꓢꓰꓼ ꓡꓰ ꓘꓳ ꓥ ꓟꓲ ꓟꓲꓽ ꓙꓬ ꓢꓲ ꓗꓪ ꓐꓳ ꓛꓲ ꓟꓵ ꓒ ꓗꓷ ꓦ ꓢꓲ ꓠꓲ ꓗꓸ ꓠꓯꓸ ꓢꓲ ꓗꓪ ꓢꓲ ꓠꓲ ꓑꓳ ꓔꓯꓹ ꓒ ꓖꓰ ꓥꓳ ꓐꓯ ꓠꓯ ꓠꓲ ꓟꓲꓸ ꓙꓬ ꓕꓲ ꓜꓴ ꓟ ꓙꓲ ꓕꓲ ꓫꓵꓻ ꓡ ꓓꓴ ꓥ꓿ ꓮ ꓡꓲ ꓗꓷ ꓕꓲ ꓗꓪ ꓠꓯ ꓠꓲ ꓪꓴ-ꓢ ꓟꓯꓼ ꓜꓴ ꓠꓯ ꓠꓲ ꓟꓲꓸ ꓙꓬ ꓗꓪ ꓙꓰ ꓢꓲ ꓠꓬꓲ ꓐꓳ ꓛꓲ ꓔꓯꓹ ꓢꓲ ꓠꓲ ꓟꓵ ꓢꓲ ꓔꓲ ꓒ ꓐꓴ ꓡꓰ ꓕꓱ ꓡꓱ ꓧꓳꓽ ꓪꓴꓸ ꓟꓳ ꓢꓲ ꓡꓳ ꓒꓱ ꓔꓯ ꓕꓱ ꓡꓱ ꓧꓪꓸ ꓡꓰˍ ꓟ ꓢ ꓢꓸ ꓐꓰ ꓧꓪꓸ ꓡꓰˍ ꓟ ꓥꓳ꓿ ꓕꓱ ꓟ ꓠꓬ ꓪꓴ-ꓢ ꓔꓯ ꓓꓳꓹ ꓟꓴˍ ꓟ ꓑꓶꓸ ꓓꓴ꓾ ꓪꓴ-ꓢ ꓔꓯ ꓫꓱꓸ ꓖꓶˍ ꓟ ꓑꓶꓸ ꓓꓴ꓾ ꓪꓴ-ꓢ ꓔꓯ ꓪꓽ ꓪꓴꓽ ꓘꓳˍ ꓟ ꓑꓶꓸ ꓓꓴ ꓥ꓿ ꓮ ꓟꓶ ꓝꓮꓲ ꓕꓲ ꓣꓳ ꓬꓳ-ꓫꓬ-ꓩ ꓟꓯꓼ ꓢꓰꓼ ꓡꓯꓽ ꓘꓳˍ ꓟ ꓔꓯ ꓟꓳꓸ 2 ꓚ ꓟꓲ ꓕꓳ ꓶ 20 ꓕꓱ 19 ꓝꓲꓸ ꓗꓪ ꓐꓰ 25 ꓝꓲꓸ ꓗꓪ ꓛꓲ ꓥꓳ꓿ 19 ꓝꓲꓸ 25 ꓝꓲꓸ 28 ꓝꓲꓸ ꓗꓪ ꓛꓲ ꓮ ꓡꓲ ꓙꓳˍ ꓟ ꓥꓳ꓿ ꓕꓲ ꓧꓪꓹ ꓙꓳˍ ꓕꓯ ꓮ-ꓟꓶ-ꓡ ꓞꓳ ꓐꓰ ꓟꓳꓻ-ꓐꓷ ꓡ ꓞꓳ ꓐꓴ ꓫꓵꓻ ꓶꓻ ꓟꓴꓽ ꓗꓪ ꓟ ꓡ ꓞꓳ ꓐꓴ ꓬꓲ ꓪꓽ ꓠꓬ ꓔ ꓡꓯꓽ ꓘꓳ ꓢꓲ ꓠꓬꓲ ꓮ ꓟꓶ ꓕꓲ ꓗꓪ ꓪꓴ-ꓢ ꓬꓲ ꓑ ꓫꓬꓼ ꓐꓴ ꓔꓯ ꓢꓰꓼ ꓡ ꓟ ꓥꓳ꓿ ꓬꓴ-ꓔ ꓟꓵꓽ ꓢꓴ ꓔꓯ ꓢꓰꓼ ꓡꓳ ꓫꓵꓽ ꓥꓳ꓿ ꓕꓱ ꓡꓱ ꓐꓰ ꓢꓰꓼ ꓡ ꓕꓯ ꓬꓲ ꓪꓽ ꓟꓯꓼ ꓛꓵꓽ ꓔꓴ ꓡ ꓟ ꓔꓯ ꓖꓳ ꓕꓲ ꓙꓵꓹ ꓗꓪ ꓪ ꓔꓲ ꓠꓬ ꓬꓳ-ꓫꓬ-ꓩ ꓥ ꓪ꓿ ꓮ ꓕꓯ ꓬꓳ-ꓫꓬ-ꓩ ꓠꓽ ꓠꓲ ꓛꓳꓽ ꓙꓳ ꓢꓴ ꓮ ꓘꓶꓸ ꓛꓲ ꓟꓬꓽ ꓟ ꓔꓯ ꓬꓲ ꓢꓷꓸ ꓡꓰꓳ꓿ ꓬꓲ ꓚꓲ ꓛꓬ ꓗꓴꓷꓼ ꓗꓪ ꓟ ꓟꓯꓼ ꓤ ꓐꓴ ꓔꓯ ꓔꓯ ꓫꓵꓽ ꓠꓬꓲ ꓕꓯ ꓔꓯ ꓟꓽ ꓟꓵ꓿ ꓬꓲ ꓚꓲ ꓛꓬ ꓗꓴꓷꓼ ꓗꓪ ꓠꓬ ꓟꓯꓼ ꓖꓳ ꓟꓬꓱ ꓘꓶꓸ ꓛꓲ ꓟꓽ ꓙꓳ꓿ ꓛꓳꓽ ꓙꓳ ꓢꓴ ꓟꓯꓼ ꓠꓬ ꓬꓲ ꓐꓶꓹ ꓟꓬꓽ ꓓ꓿ ꓪ ꓕꓽ ꓬꓲ ꓮ ꓡꓲ ꓓꓵꓽ ꓙꓽ ꓐꓯ ꓕꓯ ꓠꓲꓹ ꓟ ꓘꓶꓸ ꓫꓸ ꓢꓲ ꓠꓲ ꓖꓳ ꓡꓱ ꓥ ꓟꓲ ꓬꓲ ꓓꓵꓽ ꓙꓽ ꓟ ꓓꓵꓽ ꓙꓽ ꓞꓷꓹ ꓓꓴ ꓕꓲ ꓟ ꓬꓰ꓿ ꓮ ꓥ ꓕꓯ ꓠꓲ ꓪꓴ-ꓢ ꓔꓯ ꓫꓱꓸ ꓖꓶ ꓓꓴ ꓥꓳ꓿ ꓪꓴ-ꓢ ꓔꓯ ꓟꓴꓽ ꓖꓪ ꓖꓪ ꓓꓴ ꓥꓳ꓿ ꓪꓴ-ꓢ ꓔꓯ ꓫꓱꓸ ꓖꓶ ꓢꓲ ꓥꓪ ꓠꓽ ꓠꓲ ꓢꓰꓼ ꓡꓯꓽ ꓘꓳ ꓓꓴ ꓥ ꓕꓱ ꓡꓱ ꓐꓯ ꓢꓲ ꓠꓲ ꓢꓰꓼ ꓡꓯꓽ ꓘꓳˍ ꓟ ꓕꓲ ꓠꓬꓲ ꓗꓪ ꓠꓽ ꓬꓳ-ꓫꓬ-ꓩ ꓡꓰ ꓪꓽ ꓘꓴ ꓢꓲ ꓠꓲ ꓟꓴꓽ ꓖꓪ ꓖꓪ ꓢꓴ ꓔꓯ ꓟꓲꓸ ꓙꓰ ꓗꓪ ꓗꓷ ꓗꓷ꓿ ꓟꓲꓸ ꓙꓰ ꓗꓪ ꓟꓴꓽ ꓖꓪ ꓖꓪ ꓢꓴ ꓗꓷ ꓔ ꓛꓳꓽ ꓙꓳ ꓢꓴ ꓖꓳ ꓟꓬ ꓟ ꓔꓯ ꓥ ꓢꓰꓼ ꓠꓹ ꓟ ꓖꓳ ꓕꓯ ꓛꓳꓽ ꓙꓳ ꓢꓴ ꓔꓯ ꓠꓶꓽ ꓡ ꓪ ꓐꓯ ꓕꓯ ꓢꓲ ꓠꓲ ꓟꓴꓽ ꓖꓪ ꓖꓪ ꓐꓯ ꓢꓲ ꓐꓯ ꓩꓴ ꓕꓽ ꓠꓽ ꓠꓲ ꓟꓴꓽ ꓖꓪ ꓖꓪ ꓔꓴ ꓡ ꓪ꓿ ꓟꓴꓽ ꓖꓪ ꓖꓪ ꓔꓴ ꓡ ꓟ ꓠꓽ ꓠꓲ ꓮ ꓡꓲ ꓖꓪ ꓥ ꓐꓯ ꓕꓽ ꓬꓲ ꓧꓳꓽ ꓧꓪ ꓔꓯ ꓫꓱꓸ ꓖꓶ ꓡꓯ꓾ ꓬꓲ ꓠꓲꓹ ꓙꓽ ꓟꓬ ꓗꓪ ꓟ ꓠꓬ ꓔꓲ ꓞꓲ ꓔꓲ ꓑ ꓟꓽ ꓡꓳꓹ ꓬꓲ ꓐꓯ ꓟ ꓗꓪ ꓚꓳ ꓖꓪ ꓪꓴꓸ ꓔꓴ ꓥ ꓐꓯ ꓥ꓿ ꓟꓴꓽ ꓖꓪ ꓒ ꓖꓪ ꓪꓴꓸ ꓔꓴ ꓗꓷ ꓪ ꓐꓯ ꓕꓽ ꓠꓽ ꓠꓲ ꓖꓪ ꓛꓳꓽ ꓙꓳ ꓢꓴ ꓟ ꓠꓲ ꓬꓲ ꓢꓳ ꓬꓲ ꓢꓰꓼ ꓧꓳꓽ ꓠꓬꓲ ꓣꓳ ꓗꓪ ꓮ ꓕꓯ ꓬꓲ ꓪꓽ ꓕꓱ ꓡꓱ ꓛꓳꓽ ꓠꓹ ꓗꓹ ꓠꓬ ꓗꓴ ꓠꓯ ꓟꓴꓽ ꓖꓪ ꓖꓪ ꓢꓲ ꓪꓴ-ꓢ ꓫꓱꓸ ꓖꓶ ꓟ ꓓꓴ ꓟ ꓕꓲ ꓬꓲ ꓠꓬ ꓗꓴ ꓠꓯ ꓥ꓿ ꓬꓲ ꓪꓽ ꓠꓽ ꓠꓲ ꓪꓴ-ꓢ ꓔꓯ ꓡꓯꓽ ꓫꓵ ꓫꓱꓸ ꓖꓶ ꓔꓬ ꓮ-ꓟꓶ-ꓡ ꓞꓳ ꓐꓰ ꓟꓳꓻ-ꓐꓷ ꓡ ꓞꓳ ꓐꓴ ꓕꓲ ꓠꓲꓹ ꓕꓲ ꓪꓽ ꓔ ꓡꓯꓽ ꓘꓳ ꓢꓲ ꓫꓵꓻ ꓶꓻ ꓟꓵꓽ ꓗꓪ ꓟ ꓟꓯꓼ ꓤ ꓐꓴ ꓔꓯ ꓢꓰꓼ ꓡꓯꓽ ꓘꓳ꓿ ꓖꓳ ꓗꓸ ꓠꓯꓸ ꓠꓬ ꓫꓵꓻ ꓶꓻ ꓟꓵꓽ ꓗꓪ ꓟ ꓟꓯꓼ ꓤ ꓐꓴ ꓓꓳꓽ ꓡꓰ ꓖꓴ ꓙꓳ꓿ ꓪꓴꓸ ꓜꓴ ꓟ ꓓꓳꓽ ꓡꓰ ꓐꓯ ꓕꓽ ꓠꓯ ꓮ-ꓟꓶ-ꓡ ꓞꓳ ꓢꓲ ꓟꓳꓻ-ꓐꓷ ꓡ ꓞꓳ ꓖꓶ ꓮꓽ ꓢꓳ ꓑ ꓠꓽ ꓕꓲ ꓠꓲꓹ ꓕꓲ ꓪꓽ ꓔ ꓢꓲ ꓮ ꓟꓶ ꓠꓽ ꓬꓲ ꓢꓴ ꓬꓲ ꓕꓲ ꓧꓪꓹ ꓢꓰꓼ ꓡꓯꓽ ꓘꓳ ꓙꓳ ꓕꓲ ꓪꓴꓸ ꓡꓰ ꓢꓰꓼ ꓘꓴ ꓢꓲ ꓠꓲ ꓦ ꓐ ꓠꓽ ꓠꓲ ꓮꓽ ꓙꓵ ꓕꓲ ꓟꓶꓽ ꓖꓴ ꓪ ꓢꓰꓼ ꓘꓴ ꓢꓲ ꓕꓱ ꓡꓱ ꓟꓶꓽ ꓖꓴ ꓪ꓿ ꓮ ꓕꓯ ꓕꓱ ꓗꓪ ꓡꓳꓸ ꓠꓬꓲ ꓕꓽ ꓥ ꓟꓲ ꓬꓲ ꓪꓽ ꓛꓳꓽ ꓣꓳ ꓢꓴ ꓠꓽ ꓠꓲ ꓢꓰꓼ ꓡꓲ ꓢꓰꓼ ꓟꓽ ꓛꓵ ꓥ꓿ ꓮ ꓕꓽ ꓕꓲ ꓛꓲ ꓟꓲ ꓛꓲ ꓟꓽ ꓛꓲ꓾ ꓐꓽ ꓥꓶ ꓕꓲ ꓕꓶˍ ꓟꓲ ꓙꓵꓽ ꓟꓽ ꓛꓲ꓾ ꓑꓳꓸ ꓕꓲ ꓕꓶˍ ꓟꓲ ꓐꓶ ꓟꓽ ꓛꓲ ꓥ꓿ ꓬꓲ ꓪꓽ ꓦꓬꓼ ꓠꓬꓲ ꓗꓪ ꓠꓬ ꓑꓳ ꓠꓬ ꓟꓽ ꓙꓳˍ ꓓꓳ꓿ ꓠꓬꓽ ꓟ ꓑꓶꓹ ꓕꓲ ꓟ ꓥ꓾ ꓪꓴꓸ ꓫꓵꓽ ꓟꓲ ꓚ ꓚꓱꓹ ꓕꓲ ꓕꓶˍ ꓟꓲ ꓐꓶ ꓟꓽ ꓛꓲ꓿ ꓕꓱ ꓡꓱ ꓐꓰ ꓢ ꓢꓸˍ ꓐꓰ ꓧꓪ ꓬꓲ ꓢꓲ ꓠꓲ ꓬꓲ ꓪꓽ ꓠꓽ ꓠꓲ ꓧꓪꓸ ꓡꓰˍ ꓟ ꓗꓪ ꓖꓴꓽ ꓙꓴꓽ꓾ ꓖꓴꓽ ꓙꓴꓽ ꓶꓻ ꓤ ꓖꓴꓽ ꓙꓴꓽ ꓚꓬꓸ ꓢꓷꓸ ꓖꓳ ꓫꓸ ꓓꓴ ꓟ ꓠꓬ ꓢ ꓦꓬꓼ ꓢ ꓠꓬꓲ ꓕꓱ ꓡꓱ ꓖꓳ ꓫꓸ ꓠ ꓗꓷ ꓡꓰ ꓪ꓿ ꓪꓴ-ꓢ ꓬꓲ ꓪꓽ ꓕꓱ ꓡꓱ ꓧꓪꓸ ꓡꓰ ꓫꓵꓽ ꓥꓳ ꓪ꓿ ꓖꓳ ꓗꓸ ꓠꓯꓸ ꓠꓬ ꓬꓲ ꓪꓽ ꓠꓬ ꓢꓲꓽ ꓫꓬ ꓕꓳ ꓗꓪ ꓐꓯ ꓛꓲ ꓐꓶ ꓓꓽ ꓟ ꓖꓶ ꓛꓲ꓾ ꓛꓲ ꓐꓶ ꓓꓽ ꓟ ꓖꓶ ꓛꓲ꓾ ꓛꓲ ꓐꓶ ꓓꓽ ꓟ ꓡꓰ ꓛꓲ꓾ ꓛꓲ ꓐꓶ ꓜꓽ ꓡꓰ ꓛꓲ꓾ ꓐꓽ ꓡ ꓡꓰ ꓟꓵ ꓕꓱ ꓡꓱ ꓢꓯꓸ ꓠꓲ ꓙꓱ-ꓣꓴ-ꓢ-ꓡꓱ ꓗꓪ ꓡꓽ ꓙꓰˍ ꓡꓳ꓿ ꓮꓸ ꓫꓵ ꓐꓯ ꓠꓬ ꓬꓲ ꓪꓽ ꓛꓬꓻ ꓕꓲ ꓕꓷꓹ ꓟꓽ ꓐꓶ ꓮꓸ ꓕꓽ ꓕꓲ ꓛꓲ ꓟꓽ ꓛꓲ꓿ ꓪꓴ-ꓢ ꓔꓯ ꓫꓱꓸ ꓖꓶˍ ꓟ ꓢꓯꓼ ꓗꓪ ꓐꓰ ꓬꓲ ꓪꓽ ꓛꓳꓽ ꓙꓳ ꓢꓴ ꓔꓯ ꓧꓪꓸ ꓡꓰ ꓟꓽ ꓑꓶꓸ ꓓꓴ ꓬꓲ ꓪꓽ ꓮꓽ ꓘꓶꓸ ꓗꓹ ꓛꓲˍ ꓡꓳ꓿ ꓕꓱ ꓡꓱ ꓐꓳ ꓔ ꓫꓵꓽ ꓗꓪ ꓝꓮꓲ ꓕꓲ ꓗ ꓒꓳ-ꓡꓳ ꓐꓰ ꓫꓵꓻ ꓡ ꓝꓲ ꓓꓴ ꓕꓳ ꓶ 16 ꓕꓱ 25 ꓝꓲ ꓗꓪ ꓐꓰ 33 ꓝꓲ ꓗꓪ ꓛꓲ ꓬꓲ ꓪꓽ ꓒꓲ-ꓡꓲ-ꓒꓲ ꓗꓪ ꓛꓲ ꓔꓯ ꓖꓳ ꓗꓪ ꓠꓬ ꓓꓽ ꓫꓵ ꓠꓲꓽ ꓓꓯꓹ ꓢꓲ ꓠꓲ ꓓꓽ ꓫꓵ ꓟꓲꓽ ꓬꓰˍ ꓟ ꓗꓪ ꓐꓰ ꓒꓴ ꓮꓽ ꓘꓶꓸ ꓟꓶˍ ꓟ ꓤ ꓟꓶ ꓤ ꓕꓲ ꓣꓳ ꓙꓳˍ ꓐꓰ ꓫꓵꓽ꓿ ꓮ ꓕꓽ ꓤ ꓟꓶ ꓤ ꓕꓱ ꓕꓲ ꓟ ꓠꓽ ꓠꓲ ꓒꓴ ꓕꓱ ꓡꓱ ꓟꓶ ꓔꓬ꓿ ꓮ ꓕꓽ ꓝꓲ ꓓꓴ ꓐꓴ ꓠꓽ ꓠꓲ ꓖꓳ ꓗꓪ ꓛꓲ ꓮ ꓕꓽ ꓒꓳ-ꓡꓳ ꓠꓬ ꓡꓰ ꓐꓯ ꓬꓰ-ꓢꓴ ꓟꓲ ꓗꓪ ꓐꓰ ꓠꓲꓽ ꓠꓴ ꓠꓬ ꓬꓲ ꓗꓪ ꓐꓰ ꓓꓳ ꓡꓯ ꓕꓱ ꓐꓯ ꓗꓷ ꓠꓽ ꓠꓲ ꓠꓲꓽ ꓟ ꓓꓳ ꓙꓰꓳ꓿ ꓮ ꓕꓽ ꓬꓲ ꓥ ꓟꓲ ꓞꓳ ꓧꓹ ꓞꓳ ꓙꓲꓻ ꓒꓲꓼ ꓣꓱꓽ ꓕꓽ ꓤ ꓟꓶ ꓤ ꓖꓳ ꓟ ꓗꓪ ꓐꓰ ꓒꓴ ꓟꓶ ꓠꓹ ꓟ ꓮꓸ ꓫꓵ ꓟꓬꓽ ꓗꓴꓸ ꓗꓷ ꓡꓰꓳ꓿ ꓒꓴ ꓟꓽ ꓟꓶꓳ꓿ ꓖꓳ ꓕꓯ ꓒꓴ ꓟꓽ ꓙꓳ ꓬꓰꓳ꓿ ꓖꓳ ꓡꓱ ꓥ ꓕꓯ ꓠꓽ ꓠꓲ ꓤ ꓟꓶ ꓖꓳ ꓟ ꓬꓲ ꓢꓲ ꓒꓽ ꓐꓴ ꓐꓯˍ ꓥ꓿ ꓕꓱ ꓗꓪ ꓬꓲ ꓦꓲ ꓢꓲ ꓒꓽ ꓖꓳ ꓟ ꓐꓯˍ ꓬꓲ ꓢꓲ ꓒꓽ ꓐꓴ ꓕꓱ ꓡꓱ ꓐꓯˍ꓿ ꓬꓲ ꓢꓲ ꓒꓽ ꓐꓴ ꓠꓽ ꓠꓲ ꓮꓽ ꓘꓶꓸ ꓠꓲꓹ ꓟ ꓦꓶ ꓡ ꓢꓲ ꓠꓲ ꓒꓳ-ꓡꓳ ꓐꓰ ꓫꓵꓻ ꓡ ꓔꓯ ꓗꓳꓹ ꓢꓲ ꓠꓲ ꓐꓱ ꓓꓴꓽ ꓗꓪ ꓐꓱ ꓗꓷˍ ꓡꓳ ꓕꓱ ꓡꓱ ꓐꓯ ꓔ ꓫꓵꓽ ꓥꓳ꓿ ꓐꓱ ꓓꓴꓽ ꓗꓪ ꓐꓱ ꓗꓷ ꓪ ꓙꓳ꓿ ꓖꓳ ꓕꓯ ꓖꓳ ꓕꓲ ꓟꓶꓼ ꓘꓶꓽ ꓗꓪ ꓠꓬ ꓒꓳ-ꓡꓳ ꓐꓰ ꓫꓵꓻ ꓡ ꓠꓬ ꓡꓲ ꓬꓰ ꓐꓯ ꓔ꓿ ꓛꓲ ꓒꓯꓹ ꓡꓯꓼ ꓒꓯꓹ ꓗꓪ ꓥ ꓛꓬ ꓕꓲ ꓡꓰ ꓕꓲ ꓐꓯ ꓥ꓿ ꓳ ꓡꓱ ꓛꓲ ꓒꓯꓹ ꓡꓯꓼ ꓒꓯꓹ ꓗꓪ ꓖꓳ ꓡꓱ ꓐꓰ ꓢꓳ ꓗꓷ ꓟ ꓑꓶꓸ ꓓꓴ ꓠꓲ ꓬꓲ ꓪꓽ ꓠꓽ ꓠꓲ ꓮꓸ ꓫꓵ ꓡꓱ ꓟꓯꓼ ꓠ꓿ ꓳ ꓡꓱ ꓥ ꓟꓲ ꓬꓲ ꓪꓽ ꓟꓷꓽ ꓠꓷꓹ ꓟ ꓕꓲ ꓠꓽ ꓕꓲ ꓕꓲ ꓙꓳˍ ꓢꓲ꓿ ꓪꓴꓸ ꓟ ꓑꓶꓸ ꓓꓴ ꓠꓲ ꓬꓲ ꓪꓽ ꓠꓬ ꓛꓲ ꓒꓯꓹ ꓡꓯꓼ ꓒꓯꓹ ꓮꓸ ꓫꓵ ꓬꓲ ꓟꓽ ꓠ ꓥ ꓟꓲ ꓟꓷꓽ ꓠꓷꓹ ꓗꓪ ꓐꓰ ꓕꓳ ꓦꓲ ꓘꓴꓽ ꓗꓪ ꓐꓰ ꓪꓴ-ꓢ ꓔꓯ ꓫꓱꓸ ꓖꓶˍ ꓟ ꓟꓴꓽ ꓖꓪꓽ ꓖꓪ ꓔꓴ ꓡ ꓪ ꓙꓳ꓿ ꓬꓲ ꓪꓽ ꓕꓱ ꓡꓱ ꓐꓰ ꓬꓲ ꓓꓽ ꓟ ꓪꓴ-ꓢ ꓔꓯ ꓕꓱ ꓡꓱ ꓫꓱꓸ ꓖꓶ ꓕꓯ ꓟꓵꓽ ꓓꓵ ꓡꓳ ꓐꓯˍ ꓥ꓿ ꓟꓵꓽ ꓖꓶ ꓓꓵ ꓡ꓾ ꓦꓲ ꓖꓶ ꓓꓵ ꓡꓳ ꓙꓳ꓿ ꓟꓵꓽ ꓟ ꓓꓵ ꓡ ꓢꓲ ꓦꓲ ꓟ ꓖꓶ ꓶꓻ ꓡ꓿ ꓖꓳ ꓕꓯ ꓬꓲ ꓪꓽ ꓔꓯ ꓛꓲ ꓒꓯꓹ ꓗꓪ ꓢꓳ ꓔ ꓟ ꓡꓯꓼ ꓒꓯꓹ ꓗꓪ ꓢꓳ ꓔ ꓟ ꓡ ꓕ ꓕꓯ ꓔ ꓟ ꓮꓽ ꓙꓵ ꓠꓬ ꓬꓲ ꓓꓽ ꓬꓲ ꓕꓱ ꓡꓱ ꓒꓴ ꓙꓰ ꓢꓲ ꓠꓲ ꓞꓰꓻ ꓬꓰ ꓪ ꓐꓯˍ ꓟ ꓮꓽ ꓙꓵ ꓫꓵꓸ ꓫꓳꓸ ꓡ ꓕꓱ ꓡꓱ ꓞꓰꓻ ꓖꓳ ꓕꓯ ꓠꓽ ꓠꓲ ꓬꓲ ꓪꓽ ꓖꓶ ꓔꓴ ꓢꓲ ꓐꓽ ꓓꓳ ꓬꓲ ꓐꓷ꓿ ꓕꓳ ꓬꓲ ꓙꓵꓽ ꓑ ꓠꓽ ꓠꓲ ꓖꓳ ꓗꓪ ꓡ ꓢꓲ ꓠꓲ ꓕꓱ ꓟ ꓠꓬ ꓟꓽ ꓕꓳ ꓪ꓿ ꓮ ꓡꓲ ꓥ ꓟꓲ ꓥꓪ ꓠꓬ ꓫꓵꓻ ꓡ ꓓꓴ ꓔꓲ ꓥꓪ ꓓꓵꓽ ꓙ ꓐꓷˍ ꓥꓳ꓿ ꓬꓲ ꓮ ꓕꓽ ꓬꓲ ꓚꓲ ꓛꓬ ꓗꓸ ꓠꓹ ꓟ ꓐꓱ ꓶ ꓕꓱ ꓡꓱ ꓙ ꓖꓶ ꓗꓷ ꓪ꓿ ꓝꓲ ꓓꓴ ꓒꓳ-ꓡꓳ ꓡꓰ ꓐꓯ꓾ ꓠꓴ ꓖꓳ ꓓꓱ ꓔꓯ ꓮꓸ ꓫꓵ ꓕꓽ ꓬꓰ ꓥꓪ ꓓꓴ ꓕ ꓔꓬ ꓡꓳ ꓕꓱ ꓡꓱ ꓐꓯ ꓖꓶ ꓢꓲ ꓠꓲ ꓬꓲ ꓔꓯ ꓪꓴ-ꓢ ꓟꓸ ꓟꓲ ꓟꓸ ꓖꓶ ꓗꓷ ꓠꓬꓲ ꓬꓲ ꓥ ꓟꓲ ꓬꓲ ꓧꓹ ꓐꓰ ꓪꓴ-ꓢ ꓔꓯ ꓦ ꓡꓱ ꓢꓴ ꓕꓱ ꓡꓱ ꓬꓲ ꓪꓽ ꓔꓯ ꓦꓲ ꓠꓬ ꓕꓱ ꓡꓱ ꓚꓱꓹ ꓟꓶˍ ꓐꓯ ꓫꓵ ꓪꓴ-ꓢ ꓔꓯ ꓦ ꓡꓱ ꓡ ꓪ ꓕꓱ ꓡꓱ ꓐꓯ ꓫꓵ꓿ ꓟꓸ ꓟꓲ ꓕꓱ ꓟꓬ ꓫꓵꓽ ꓗꓪ ꓐꓰ ꓣꓳ ꓕꓱ ꓡꓱ ꓡꓳꓸ ꓠꓬꓲ ꓔꓯ ꓪꓴ-ꓢ ꓔꓯ ꓫꓱꓸ ꓖꓶˍ ꓟ ꓕꓱ ꓟ ꓠꓽ ꓮꓸ ꓓꓲꓽ ꓒꓵꓽˍ ꓟ ꓐꓰ ꓮꓸ ꓓꓲꓽ ꓪꓽ ꓠꓬꓲˍ ꓟ ꓮꓸ ꓓꓲꓽ ꓢꓯꓼ ꓙꓳˍ ꓟ ꓥ ꓐꓷ ꓐꓰ ꓢꓲ ꓫꓬ ꓕꓳ ꓗꓪ ꓐꓰ ꓕꓱ ꓡꓱ ꓐꓰ ꓡꓳꓸ ꓓꓳ ꓡ ꓥ꓿ ꓪꓴꓸ ꓡꓰ ꓥ ꓟꓲ ꓮ ꓟꓶ ꓕꓲ ꓖ ꓕꓲ ꓖ ꓗꓪ ꓖꓰ ꓕꓯ ꓥ ꓥꓪ ꓠꓴ ꓟꓸ ꓟꓲ ꓮꓽ ꓘꓶꓸ ꓚ ꓚꓳ ꓬꓰ ꓟꓲ ꓛꓲ ꓠꓽ ꓗꓪ ꓗꓷ ꓚꓳ ꓡꓳ ꓚꓳ ꓕꓲ ꓖ ꓗꓪ ꓖꓰ ꓕꓯ ꓕꓲ ꓘꓹ ꓘꓹ ꓗꓪ ꓡꓰ ꓐꓯˍ ꓮ ꓤ ꓠꓱ ꓕꓲ ꓜꓴ ꓟ ꓠꓲ ꓗꓪ ꓡꓱꓹ ꓔꓴ ꓟꓴꓽ ꓖꓪ ꓖꓪ ꓗꓹ ꓝꓲ ꓢꓲ ꓣꓳ ꓠꓽ ꓝꓸ ꓢꓲ ꓖꓰ ꓗꓹ ꓡꓯ꓿ ꓪꓴꓸ ꓡꓰ ꓐꓯˍ ꓪꓴꓸ ꓡꓰ ꓐꓱ ꓫꓵꓽ ꓗꓷ ꓙꓳ ꓬꓰ ꓐꓷ꓿ ꓪꓴꓸ ꓔ ꓥꓪ ꓓꓵꓽ ꓙꓽ ꓕꓽ ꓡꓱꓹ ꓔꓴ ꓐꓯ ꓠꓴ ꓠꓽ ꓬꓲ ꓟꓸ ꓟꓲ ꓟꓽ ꓘꓶꓸ ꓕꓯ ꓬꓰ ꓥ ꓥꓪ ꓪꓴ-ꓢ ꓔꓯ ꓫꓱꓸ ꓖꓶ ꓪꓴꓸ ꓓꓵ ꓕꓱ ꓫꓵꓽ ꓢꓲ ꓥ ꓧꓪꓽ ꓒꓴ ꓥꓳꓽ ꓡꓰ ꓥ ꓒꓵꓽ ꓪꓴ ꓫꓵ ꓐꓯ ꓐꓷˍ ꓡꓰ꓿ ꓮ ꓔꓳ ꓟ ꓠꓽ ꓛꓲ ꓟꓳ ꓛꓲ ꓗꓴ ꓗꓴꓷꓼ ꓛꓲ ꓛꓲ ꓟꓳ ꓛꓲ ꓠꓯ ꓗꓴ ꓗꓴꓷꓼ ꓛꓲ ꓮ ꓟ ꓠꓽ ꓫꓱꓸ ꓖꓶ ꓢꓲ ꓪꓴꓸ ꓓꓵ ꓕꓱ ꓟ ꓕꓱ ꓡꓱ ꓐꓯ ꓬꓰ ꓫꓵꓽ ꓥ ꓪ꓿ ꓮ ꓕꓯ ꓪꓴ-ꓢ ꓕꓲ ꓣꓳ ꓔꓯ ꓕꓱ ꓡꓱ ꓫꓱꓸ ꓖꓶ ꓢꓲ ꓠꓲ ꓪꓴꓸ ꓓꓵ ꓕꓱ ꓟ ꓕꓱ ꓟ ꓥ ꓕꓯ ꓠꓽ ꓥꓪ ꓓꓵꓽ ꓙꓽ ꓠꓴ ꓟ ꓠꓽ ꓬꓲ ꓪꓴꓸ ꓕꓽ ꓖꓪ ꓠꓴ ꓟ ꓖꓶ ꓠꓲ ꓞꓳ ꓤ ꓟꓽ ꓜꓲꓼ ꓡ ꓕꓽ ꓕꓱ ꓗꓪ ꓞꓳ ꓡꓱ ꓐꓴ ꓠꓲ ꓧꓳꓽ ꓢꓲ ꓖꓪ ꓠꓴ ꓟ ꓖꓶ ꓗꓸ ꓠꓯꓸ ꓕꓯ ꓓꓳꓽ ꓟꓳꓸ ꓟꓴ ꓖꓪ ꓠꓲ ꓖꓪ ꓫꓱꓸ ꓖꓶˍ ꓟ ꓖꓶ ꓕꓲ ꓡꓲ ꓒꓵꓽˍ ꓥ ꓥꓪ ꓠꓽ ꓪꓴꓸ ꓡꓰ ꓓꓵꓽ ꓙꓽ ꓣꓳ ꓠꓲꓹ ꓟ ꓟꓽ ꓕꓲ ꓛꓬ ꓫꓵꓽ ꓥ꓿ ꓣꓳ ꓠꓲꓹ ꓟ ꓠꓽ ꓡꓱꓹ ꓔꓴ ꓟꓴꓽ ꓗꓪ ꓤ ꓥ ꓐꓯ ꓗꓹ ꓠꓬ ꓥꓳ ꓟꓯꓼ ꓠꓲ ꓥ ꓠꓴ ꓐꓱ ꓶ ꓢꓲ ꓕꓱ ꓟ ꓠꓽ ꓪꓴ-ꓢ ꓔꓯ ꓚꓵ ꓚꓵ ꓕꓲ ꓫꓱꓸ ꓖꓶ ꓫꓵꓽ ꓥꓳ꓿ ꓥ ꓣꓳ ꓮꓽ ꓙꓵ ꓕꓲ ꓚꓱꓹ ꓟꓽ ꓙꓳ ꓔꓯ ꓮꓽ ꓖꓪ ꓟꓽ ꓗꓴꓸ ꓔ ꓥ ꓖꓶ꓿ ꓮ ꓡꓲ ꓖꓶ ꓬꓲ ꓪꓽ ꓫꓱꓸ ꓖꓶ ꓟ ꓗꓪ ꓔ ꓢꓲ ꓠꓲ ꓣꓳ ꓖꓶ ꓬꓲ ꓪꓴꓸ ꓡꓰ ꓖꓳ ꓡꓱ ꓐꓰ ꓫꓱꓸ ꓖꓶ ꓪꓴꓸ ꓫꓵꓽ ꓥꓳ ꓥ꓿ ꓮ ꓡꓲ ꓫꓱꓸ ꓖꓶ ꓟ ꓠꓬ ꓮꓽ ꓘꓶꓸ ꓒꓵꓽ ꓫꓵꓽ ꓮꓽ ꓘꓶꓸ ꓪꓽ ꓠꓬꓲ ꓫꓵꓽ ꓪꓴ-ꓢ ꓔꓯ ꓫꓱꓸ ꓖꓶ ꓟ ꓠꓬ ꓖꓳ ꓡꓱ ꓬꓲ ꓒꓵꓽ ꓮꓽ ꓘꓶꓸ ꓒꓵꓽ ꓟ ꓢꓯꓼ ꓪꓽ ꓙꓳˍ ꓟ ꓫꓱꓸ ꓖꓶ ꓘꓶꓽ ꓪꓴꓸ ꓓꓵ ꓕꓱ ꓘꓶꓽ ꓣꓳ ꓕꓲ ꓗꓳꓸ ꓓꓵ ꓕꓲ ꓠꓲꓹ ꓟ ꓡꓱꓸ ꓬꓲ ꓔꓯ ꓕꓱ ꓡꓱ ꓖꓶ ꓣꓱꓽ ꓢꓲ ꓠꓲ ꓪꓴ-ꓢ ꓔꓯ ꓕꓱ ꓡꓱ ꓫꓱꓸ ꓖꓶˍ ꓕꓯ ꓠꓽ ꓮꓽ ꓘꓶꓸ ꓪꓽ ꓠꓬꓲˍ ꓟ ꓥꓳ꓿ ꓪꓴꓸ ꓡꓰ ꓠꓲ ꓫꓱꓸ ꓖꓶˍ ꓟ ꓐꓯˍ ꓟ ꓕꓱ ꓟ ꓠꓽ ꓠꓲ ꓥꓪ ꓡꓰ ꓗꓪ ꓖꓶ ꓪꓴꓸ ꓡꓰ ꓐꓯ ꓠꓲꓹ ꓫꓵ ꓦ ꓦ ꓟꓳ ꓟꓳ ꓠ ꓠꓲ ꓕ ꓓꓵ ꓙ ꓡꓯ꓿ ꓪꓴ-ꓢ ꓔꓯ ꓔꓲ ꓫꓱꓸ ꓖꓶ ꓫꓵꓽ ꓥ ꓠꓲ ꓮ ꓕꓯ ꓢꓲ ꓠꓲ ꓟꓴꓽ ꓖꓪ ꓕꓱ ꓡꓱ ꓖꓶ ꓬꓲ ꓠꓹ ꓔ ꓐꓷ ꓕꓱ ꓟ ꓠꓲ ꓚꓴꓽ ꓬꓲ ꓠꓬꓲ ꓖꓶ ꓧꓳꓹ ꓫꓵꓽ ꓥ ꓟꓽ ꓙꓳ ꓐꓷ ꓖꓶ ꓠꓲ ꓕꓽ ꓠꓲꓹ ꓢꓲ ꓡꓯ꓿ ꓕꓱ ꓗꓪ ꓚꓬꓴ ꓟꓴꓽ ꓖꓪ ꓟ ꓪꓴꓸ ꓠꓬꓲ ꓚꓱꓹ ꓕꓱ ꓡꓱ ꓐꓯ ꓡ ꓕꓽ ꓮꓽ ꓙꓵ ꓢꓴ ꓕꓱ ꓡꓱ ꓐꓯ ꓟꓲ ꓛꓲ ꓣꓱꓽ ꓔꓯ ꓣꓳ ꓔꓴ ꓠꓬꓲ ꓔ ꓙꓽ ꓟꓶ ꓖꓯ ꓪ ꓔꓲ ꓔꓯ ꓔꓲ ꓫꓱꓸ ꓖꓶ ꓡꓳ꓿ ꓗꓸ ꓢ ꓕꓱ ꓗꓪ ꓣꓳ ꓗꓳ ꓡꓳ ꓪ ꓔꓲ ꓔꓲ ꓔꓬ ꓡꓳ꓿ ꓖꓯ ꓪ ꓔꓲ ꓔꓯ ꓢꓲ ꓗꓪ ꓟ ꓪ ꓔꓲ ꓔꓬ ꓡꓳ꓿ ꓖꓯ ꓟꓲ ꓠꓯ ꓢꓲ ꓒꓽ ꓐꓴ ꓙꓳ ꓡ ꓕꓽ ꓮ ꓡꓲ ꓟ ꓠꓲ ꓟꓲ ꓠꓯ ꓠꓽ ꓠꓽ ꓠꓬ ꓢꓲ ꓢꓲ ꓒꓽ ꓔꓯ ꓕꓱ ꓧꓳ ꓟꓽ ꓑꓶꓸ ꓔ ꓟ ꓥꓳ ꓡꓰ꓿ ꓮ ꓕꓯ ꓣꓳ ꓮꓽ ꓙꓵ ꓢꓴ ꓠꓽ ꓕꓱ ꓡꓱ ꓔꓴ ꓠꓽ ꓔ ꓥ ꓥ ꓠꓴ ꓡꓰ ꓙꓽ ꓟ ꓟꓽ ꓟꓳꓻ ꓥ ꓟꓲ ꓣꓳ ꓠꓲꓹ ꓟ ꓗꓪ ꓚꓬꓴ ꓣꓳ ꓚꓲ ꓛꓬ ꓠꓲꓹ ꓟ ꓠꓲ ꓒꓵꓽ ꓢꓲ ꓠꓲ ꓕꓱ ꓪꓴꓸ ꓡꓰ ꓫꓱꓸ ꓖꓶ ꓟ ꓗꓪ ꓔꓴ ꓢꓲ ꓕꓱ ꓡꓱ ꓫꓱꓸ ꓖꓶ ꓕꓽ ꓘꓶꓸ ꓙꓳ ꓥ ꓐꓯ ꓠꓴ ꓟ ꓪꓴꓸ ꓡꓰ ꓬꓲ ꓠꓬꓲꓸ ꓖꓶ ꓡꓯ ꓘꓳ ꓠꓲꓹ ꓫꓵˍ ꓟ ꓥ ꓪ꓿ ꓪꓴꓸ ꓔꓯ ꓮ ꓢꓲ ꓑꓸ ꓗꓪ ꓣꓳ ꓘꓶꓽ ꓫꓵꓽ ꓡꓱ ꓟꓸ ꓟꓲ ꓔꓯ ꓛꓳ ꓥ꓾ ꓘꓶꓽ ꓫꓵꓽ ꓡꓱ ꓟꓸ ꓟꓲ ꓔꓯ ꓕꓱ ꓡꓱ ꓛꓳ ꓔ ꓮꓸ ꓫꓵ ꓟꓳꓻ ꓐꓯ ꓔ ꓬꓲ ꓪꓽ ꓔꓯ ꓛꓴꓽ ꓙꓳ ꓢꓴ ꓙꓳ ꓫꓵꓽ꓿ ꓛꓴꓽ ꓙꓳ ꓢꓴ ꓔꓯ ꓟꓴꓽ ꓖꓪ ꓖꓪ ꓢꓲ ꓠꓲ ꓢꓰꓼ ꓧꓪ ꓣꓱꓽ ꓫꓵꓽ꓿ ꓮ ꓕꓽ ꓮ ꓟꓶ ꓣꓳ ꓡꓰ ꓛꓴꓽ ꓙꓳ ꓢꓴ ꓙꓳˍ ꓟꓲ ꓙꓳˍ ꓐꓯ ꓕꓽ ꓣꓳ ꓛꓴꓽ ꓙꓳ ꓢꓴ ꓙꓳˍ ꓡꓳ꓿ ꓣꓳ ꓛꓴꓽ ꓙꓳ ꓢꓴ ꓠꓬ ꓮꓸ ꓫꓵ ꓥ ꓪ꓿ ꓬꓲ-ꓩꓴ-ꓢꓳ ꓕꓳ 6 ꓕꓱ 12 ꓝꓲꓸ ꓗꓪ ꓐꓯꓳ꓿ ꓣꓳ ꓠꓽ ꓛꓴꓽ ꓙꓳ ꓢꓴ ꓔꓯ ꓕꓱ ꓡꓱ ꓢꓰꓼ ꓡꓯꓽ ꓘꓳ ꓢꓲ ꓕꓱ ꓡꓱ ꓪꓴ-ꓢ ꓦꓲ ꓗꓪ ꓖꓰ ꓠꓬꓲ ꓫꓵꓽ꓿ ꓣꓳ ꓚꓳ ꓚꓳ ꓡꓳ ꓗꓪ ꓛꓴꓽ ꓙꓳ ꓢꓴ ꓐꓲ ꓞꓹ ꓪꓴꓸ ꓟ ꓔꓯ ꓣꓳ ꓟꓬ ꓢꓶꓽ ꓟꓳꓻ ꓟꓽ ꓐ ꓡ꓿ ꓠꓲꓽ ꓠꓬ ꓟꓲ ꓠꓯ ꓗꓪ ꓔꓬ ꓐꓲ ꓔꓬ ꓫꓵꓽ ꓥꓳ꓿ ꓣꓳ ꓛꓴꓽ ꓙꓳ ꓢꓴ ꓔꓯ ꓣꓳ ꓟꓴꓽ ꓖꓪ ꓖꓪ ꓢꓲ ꓪꓴ-ꓢ ꓔꓯ ꓫꓱꓸ ꓖꓶ ꓢꓲ ꓟꓲ ꓠꓯ ꓕꓱ ꓟ ꓗꓪ ꓐꓰ ꓫꓱꓽ ꓙꓰ ꓢꓲ ꓠꓲ ꓟꓴꓽ ꓗꓪ ꓗꓪ ꓙꓰ ꓔꓬ ꓫꓵꓽ꓿ ꓮ ꓡꓲ ꓮ ꓟ ꓔꓯ ꓖꓶ ꓟꓽ ꓘꓶꓻ ꓡꓶꓽ ꓡ ꓐꓯˍ ꓟ ꓙꓲ꓿ ꓬꓲ-ꓩꓴ-ꓢꓳ ꓕꓳ 6 ꓕꓱ 12 ꓝꓲꓸ ꓗꓪ ꓠꓬ ꓬꓲ ꓪꓽ ꓠꓽ ꓠꓲ ꓣꓳ ꓔꓯ ꓛꓴꓽ ꓙꓳ ꓢꓴ ꓠꓽ ꓠꓲ ꓪꓴꓸ ꓓꓵ ꓣꓱꓽ ꓢꓴ꓾ ꓙꓵꓽ ꓪ ꓙꓳ ꓢꓴ꓾ ꓟꓲ ꓠꓯ ꓕꓱ ꓟ ꓔꓯ ꓙꓵꓽ ꓢꓴ꓾ ꓟꓵꓽ ꓪꓴꓽ ꓗꓪ ꓟ ꓥꓶˍ ꓟ ꓦ ꓜꓴ ꓕꓯ ꓐꓯˍ꓿ ꓦ ꓡꓱ ꓢꓴ ꓒꓴ ꓔꓯ ꓗꓸ ꓧꓪ ꓢꓴ ꓠꓬ ꓬꓲ ꓪꓽ ꓥꓳ꓿ ꓜꓻ ꓠꓬꓲ ꓢꓲ ꓠꓲ ꓟꓸ ꓒ ꓐꓴ ꓔꓯ ꓡꓱꓸ ꓝꓸ ꓠꓴ ꓟ ꓖꓶ ꓬꓲ ꓪꓽ ꓠꓲ ꓬꓳ ꓫꓵꓽ ꓥ꓿ ꓬꓲ ꓪꓽ ꓠꓲ ꓟꓬꓽ ꓟ ꓠꓬ ꓬꓲ ꓪꓽ ꓬꓳ ꓫꓵꓽ ꓥꓳ꓿ ꓪꓴ-ꓢ ꓦꓲ ꓗꓪ ꓟꓽ ꓛꓲ ꓬꓰ ꓕꓯ ꓙ ꓖꓴ ꓕꓲ ꓕꓱ ꓗꓪ ꓐꓰ ꓧꓹ ꓙꓰ ꓠꓹ ꓟ ꓠꓲꓹ ꓟ ꓐꓬ ꓡꓰ ꓠꓹ ꓟ ꓬꓲ ꓪꓽ ꓕꓱ ꓡꓱ ꓬꓳ ꓫꓵꓽ ꓥꓳ꓿ ꓣꓳ ꓠꓽ ꓠꓲ ꓟꓴꓽ ꓖꓪ ꓖꓪ ꓢꓲ ꓪꓴ-ꓢ ꓔꓯ ꓟꓽ ꓫꓱꓸ ꓖꓶ ꓟꓽ ꓓ꓿ ꓟꓴꓽ ꓖꓪ ꓕꓳ ꓶ 149 ꓕꓱ 5 ꓝꓲꓸ 6 ꓝꓲꓸ ꓗꓪ ꓕꓱ ꓡꓱ ꓐꓯˍ꓿ ꓬꓲ ꓔꓯ ꓦ ꓡꓱ ꓢꓴ ꓐꓴ ꓠꓬ ꓧꓪꓸ ꓡꓰ ꓠꓬꓲ ꓟꓴꓽ ꓖꓪ ꓖꓪ꓾ ꓟꓴꓽ ꓖꓪ ꓖꓪ ꓝꓲ꓿ ꓬꓲ ꓪꓽ ꓬꓲꓼ ꓖꓴ ꓗꓪˍ ꓟꓲ ꓗꓹ ꓛꓲ ꓟꓴꓽ ꓖꓪ ꓐꓱ ꓝꓲ ꓕꓯ ꓐꓯˍ꓿ ꓪꓴ-ꓢ ꓔꓯ ꓦ ꓡꓱ ꓢꓴ ꓠꓽ ꓠꓲ ꓮ ꓡꓲ ꓥ ꓐꓯ ꓕꓽ ꓧꓪꓸ ꓡꓰ ꓠꓬꓲ ꓐꓰ ꓟꓴꓽ ꓖꓪ ꓖꓪ ꓐꓯ ꓫꓵ꓿ ꓟꓴꓽ ꓖꓪ ꓖꓪ ꓢꓲ ꓧꓪꓸ ꓡꓰ꓾ ꓧꓪꓸ ꓡꓰ ꓟ ꓗꓪ ꓫꓱꓽ꓿ ꓪꓴꓸ ꓔꓯ ꓢꓲ ꓠꓲ ꓬꓲꓼ ꓖꓴ ꓗꓪ ꓟꓲ ꓟꓴꓽ ꓖꓪ ꓗꓪ ꓢꓲ ꓥ ꓕꓱ ꓟ ꓔꓯ ꓮꓽ ꓘꓶꓸ ꓗꓹ ꓛꓲ ꓟ ꓑꓶꓸ ꓓꓴ ꓟꓸ ꓟꓲ ꓕꓲ ꓕꓲ ꓞꓲ ꓗꓪ ꓐꓯˍ ꓟ ꓑꓶꓸ ꓓꓴ ꓥ ꓠꓽ ꓟꓴꓽ ꓖꓪ ꓜꓽ ꓜꓽ ꓕꓲ ꓑꓶꓸ ꓓꓴ ꓮ ꓕꓽ ꓟ ꓕꓽ ꓟꓯꓼ ꓚꓳ ꓫꓵꓽ ꓚꓳ ꓒꓯꓹ ꓦꓬꓼ ꓢꓴ ꓑ ꓙꓽ ꓢꓲ ꓘꓶꓻ ꓡꓶꓽ ꓡ ꓟꓶ ꓟꓽ ꓪ ꓡ ꓐꓯ ꓢꓲ ꓥ ꓬꓲ ꓐꓱ ꓕꓱ ꓡꓱ ꓥ ꓢꓲ ꓠꓲ ꓥꓪ ꓠꓬꓹ ꓔꓳ ꓫꓵꓽ꓿ ꓪ ꓕꓯ ꓥ ꓟꓸ ꓟ ꓮ ꓠꓬꓲ ꓐꓰ ꓦꓬꓼ ꓮꓽ ꓟꓲ ꓕꓯ ꓔꓯ ꓕꓽ ꓖꓶ ꓠꓲ ꓪꓴꓸ ꓡꓰ ꓥ ꓔꓲ ꓕꓽ ꓖꓪ ꓠꓬꓹ ꓐꓯ ꓟꓸ ꓟ ꓮ ꓠꓬꓲ ꓖꓶ ꓠꓲ ꓖꓪ ꓟꓽ ꓢꓯꓼ ꓐꓯ ꓕꓽ ꓥ ꓬꓲ ꓕꓲ ꓘꓶ ꓕꓲ ꓚꓱꓹ ꓐꓱ ꓖꓴ ꓟꓴꓽ ꓖꓪ ꓜꓽ ꓜꓽ ꓡ ꓡꓰ ꓔꓬ ꓢꓲ ꓠꓲ ꓬꓳ ꓕꓲ ꓫꓵꓽ ꓫꓵ ꓦ ꓡꓱ ꓖꓴ ꓟꓽ ꓙꓳ ꓙꓳ ꓢꓯꓼ ꓐꓽ ꓐꓽ ꓔ ꓕꓽ ꓟꓴꓽ ꓖꓪ ꓟꓴ ꓟ ꓖꓪ ꓢꓲ ꓠꓲ ꓪꓽ ꓘꓴ ꓕꓽ ꓬꓳ ꓐꓱ ꓶ ꓮꓽ ꓘꓶꓸ ꓠꓲꓹ ꓗꓪ ꓫꓵ ꓓꓴ ꓙꓳ꓿ ꓠꓴ ꓪꓽ ꓖꓶ ꓕꓲ ꓧꓪꓹ ꓗꓪ ꓔꓳꓹ ꓜꓳꓽ ꓠꓬꓲˍ ꓟꓽ ꓢꓷ ꓥ꓿ ꓕꓲ ꓧꓪꓹ ꓗꓪ ꓣꓳ ꓠꓲꓹ ꓟ ꓫꓸ ꓓꓴ ꓠꓲꓹ ꓟ ꓐꓬ ꓡꓰ ꓓꓴ ꓙꓳˍ ꓐꓯ ꓠꓲꓸ ꓐꓯ ꓙꓽ ꓟꓶ ꓖꓴ ꓟ ꓙꓳ ꓕꓽ ꓟꓴꓽ ꓖꓪ ꓟꓴ ꓟ ꓜꓽ ꓕꓽ ꓠꓲ ꓟꓴꓽ ꓖꓪ ꓟꓸ ꓟꓲ ꓟ ꓔꓯ ꓢꓳꓽ ꓢꓲ ꓠꓲ ꓠꓲꓹ ꓟ ꓗꓪ ꓪꓴꓸ ꓡꓰ ꓒ ꓪꓴꓻ ꓓꓴ ꓪꓴꓻ ꓡꓳꓹ ꓫꓵ ꓡꓰ ꓙꓳˍ ꓥ꓿ ꓪꓴꓸ ꓕꓽ ꓟꓴꓽ ꓖꓪ ꓪꓽ ꓘꓴ ꓩꓴ ꓕꓽ ꓠꓽ ꓪꓴꓸ ꓡꓰ ꓢ ꓢꓲ ꓤ ꓟꓶ ꓙꓽ ꓪꓴꓸ ꓡꓰ ꓔꓳꓸ ꓫꓵꓽ ꓙꓳˍ ꓥ꓿ ꓪꓴꓸ ꓡꓰ ꓕꓲ ꓗꓪ ꓖꓶ ꓠꓲ ꓪꓴꓸ ꓡꓰ ꓐꓱ ꓫꓵꓽ ꓥꓳ ꓥ꓿ ꓬꓲ ꓔꓯ ꓦ ꓡꓱ ꓢꓴ ꓐꓴ ꓠꓽ ꓧꓪꓸ ꓡꓰ ꓠꓬꓲ ꓟꓴꓽ ꓖꓪ ꓖꓪ ꓝꓲ ꓬꓲ ꓪꓽ ꓬꓲꓼ ꓖꓴ ꓗꓪˍ ꓟꓲ ꓗꓹ ꓛꓲ ꓟꓴꓽ ꓖꓪ ꓐꓵ ꓝꓲ ꓕꓱ ꓡꓱ ꓐꓱ ꓫꓵꓽ ꓥꓳ ꓥ꓿ ꓝꓮꓲ 6 ꓝꓲꓸ ꓗꓪ ꓖꓶ ꓕꓱ ꓡꓱ ꓐꓯˍ꓾ ꓬꓲ ꓪꓽ ꓟꓷꓽ ꓠꓷꓹ ꓡꓰ ꓪꓴ-ꓢ ꓔꓯ ꓫꓱꓸ ꓖꓶ ꓓꓴ ꓖꓪ ꓝꓲ꓾ ꓬꓲ ꓪꓽ ꓡꓯꓼ ꓒꓯꓹ ꓗꓪ ꓠꓬ ꓠꓬꓲꓽ ꓛꓱꓽ ꓬꓲ ꓢꓲꓽ ꓠꓬꓲꓽ ꓙꓳˍ ꓟ ꓮꓸ ꓕꓽ ꓔꓯꓹ ꓔ ꓝꓲ ꓕꓱ ꓐꓯˍ꓿ ꓠꓬꓲꓽ ꓛꓱꓽ ꓬꓲ ꓢꓲꓽ ꓠꓬꓲꓽ ꓙꓳˍ ꓟ ꓮꓸ ꓕꓽ ꓠꓽ ꓠꓲ ꓪꓴ-ꓢ ꓐꓯ ꓘꓶꓽ ꓪꓴꓽ ꓔꓯ ꓐꓱ ꓫꓵꓽ꓿ ꓟꓷꓽ ꓠꓷꓹ ꓗꓪ ꓠꓲ ꓪꓴ-ꓢ ꓔꓯ ꓫꓱꓸ ꓖꓶ ꓓꓴ ꓟꓴꓽ ꓖꓪ ꓟ ꓖꓪ꓾ ꓡꓯꓼ ꓒꓯꓹ ꓗꓪ ꓠꓽ ꓠꓲ ꓪꓴ-ꓢ ꓐꓯ ꓘꓶꓽ ꓟ ꓔꓯꓹ ꓔ ꓐꓯ ꓕꓽ ꓣꓱꓽ ꓠꓲꓹ ꓟ ꓗꓪ ꓠꓽ ꓪꓴ-ꓢ ꓐꓯ ꓘꓶꓽ ꓟ ꓒ ꓐꓲ ꓗꓷ ꓥ ꓢꓲ ꓟꓷꓽ ꓠꓷꓹ ꓟ ꓠꓲ ꓪꓴ-ꓢ ꓔꓯ ꓫꓱꓸ ꓖꓶ ꓕꓱ ꓐꓯ ꓣꓱꓽ꓿ ꓮ ꓠꓲ ꓪꓴ-ꓢ ꓐꓯ ꓘꓶꓽ ꓔꓯꓹ ꓔ ꓢꓲ ꓠꓬꓲ ꓟꓴꓽ ꓖꓪ ꓖꓪ ꓫꓱꓸ ꓖꓶ ꓢꓲ ꓙꓬ ꓟ ꓠꓬ ꓠꓲ ꓪ ꓔꓲ ꓟꓲ ꓣꓳ ꓔꓯ ꓧꓪ ꓟꓽ ꓐ ꓡ꓿ ꓣꓳ ꓟꓲ ꓙꓬ ꓗꓪ ꓔꓳꓹ ꓜꓳꓽ ꓡ ꓟ ꓛꓳꓽ ꓙꓳ ꓢꓴ ꓥ ꓕꓱ ꓡꓱ ꓫꓵꓽ ꓮꓽ ꓙꓵ ꓔꓯ ꓣꓳ ꓠꓬ ꓟꓴꓽ ꓖꓪ ꓖꓪ ꓢꓲ ꓠꓬꓲ ꓪꓴ-ꓢ ꓐꓯ ꓘꓶꓽ ꓔꓯꓹ ꓔ ꓢꓲ ꓠꓬꓲ ꓧꓪ ꓡꓰ ꓠꓬꓲ ꓐꓰ ꓣꓳ ꓕꓱ ꓡꓱ ꓛꓲ ꓔꓯ ꓠ ꓔꓳ ꓫꓵꓽ ꓕꓱ ꓡꓱ ꓐꓰ ꓛꓲ ꓔꓴ ꓠ ꓔꓳ ꓫꓵꓽ ꓥꓳ ꓪ꓿ ꓪꓴꓸ ꓓꓽ ꓟꓴꓽ ꓖꓪ ꓕꓳ ꓶ ꓐꓳ ꓢꓴ ꓠꓲ ꓠꓽ ꓬꓲ ꓚꓲ ꓛꓬ ꓡꓰ ꓕꓱ ꓡꓱ ꓐꓳ ꓔꓳ ꓫꓵꓽ ꓕꓲ ꓝꓲꓸ ꓙꓳˍ ꓥ꓿ ꓠꓴ ꓪꓽ ꓧꓪ ꓟꓶˍ ꓟꓽ ꓢꓷ꓿ ꓟꓴꓽ ꓖꓪ ꓕꓳ ꓶ 119 ꓕꓱ 164 ꓟ ꓗꓪ ꓮ ꓡꓲ ꓐꓯ ꓥ ꓐꓯ ꓕꓽ ꓟꓴꓽ ꓖꓪ ꓐꓳ ꓢꓴ ꓡꓰ ꓮ ꓡꓲ ꓐꓯˍ ꓐꓯ ꓕꓽ ꓟꓴꓽ ꓖꓪ ꓐꓳ ꓢꓴ ꓕꓱ ꓟ ꓠꓲ ꓠꓽ ꓠꓲ ꓬꓲ ꓚꓲ ꓛꓬ ꓔꓯ ꓖꓴ ꓢꓲ ꓠꓬꓲ ꓥꓪ ꓠꓬ ꓕꓲ ꓠꓬꓲ ꓫꓵꓽ ꓧꓪꓹ ꓫꓱꓸ ꓖꓶˍ ꓥꓳ ꓕꓱ ꓐꓯ ꓣꓱ꓿ ꓕꓲ ꓠꓬꓲ ꓟ ꓬꓲ ꓘꓪ ꓫꓵꓽ ꓧꓪꓹ ꓫꓱꓸ ꓖꓶˍ ꓙꓳ꓿ ꓟꓴꓽ ꓖꓪ ꓕꓳ ꓶ ꓐꓳ ꓢꓴ ꓕꓱ ꓟ ꓠꓽ ꓬꓲ ꓕꓱ ꓡꓱ ꓐꓯ ꓫꓵꓽ ꓥꓳ ꓪ꓿ ꓮ ꓕꓯ ꓣꓳ ꓠꓽ ꓣꓳ ꓡꓰ ꓡꓰ ꓥꓳ ꓪ꓿ ꓕꓲ ꓠꓬꓲ ꓘꓳ ꓗꓪ ꓕꓲ ꓧꓪꓹ ꓫꓱꓸ ꓖꓶ ꓪ꓾ ꓠꓬꓲ ꓧꓪꓹ ꓫꓱꓸ ꓖꓶ ꓪ꓿ ꓕꓱ ꓟ ꓖꓶ ꓣꓳ ꓟꓴꓽ ꓖꓪ ꓫꓱꓸ ꓖꓶˍ ꓐꓯ ꓓꓴ ꓟ ꓠꓽ ꓟꓽ ꓓꓵ ꓢ ꓢ ꓠꓬꓲ ꓢꓲ ꓖꓶ ꓟꓽ ꓥ꓿ ꓢꓳ ꓟꓲ ꓗꓪ ꓕꓱ ꓡꓱ ꓛꓲ ꓙ ꓡꓯꓼ ꓙ ꓬꓰ ꓠꓬꓲ ꓢꓲ ꓖꓶ ꓫꓱꓸ ꓖꓶ ꓚ ꓣꓳ ꓠꓲꓹ ꓟ ꓗꓪ ꓚꓳ ꓫꓱꓸ ꓖꓶ ꓓꓰ ꓫꓸ ꓕꓽ ꓠꓽ ꓗꓪ ꓬꓲꓻ ꓙꓰ ꓤ ꓘꓳꓼ ꓬꓰ ꓖꓶ ꓙ ꓖꓴ ꓗꓪ ꓕꓱ ꓡꓱ ꓖꓰ ꓢꓲ ꓕꓱ ꓡꓱ ꓫꓱꓸ ꓖꓶ ꓙ ꓟꓲ ꓤ ꓕꓱ ꓡꓱ ꓬꓰ ꓢꓲ ꓕꓱ ꓡꓱ ꓖꓶ ꓪꓴ-ꓢ ꓔꓯ ꓫꓱꓸ ꓖꓶ ꓟ ꓠꓲꓹ ꓟ ꓗꓪ ꓚꓳ ꓪꓴꓸ ꓡꓰ ꓖꓪ ꓐ ꓡꓳ ꓫꓵꓽ ꓥ꓿ ꓪꓴꓸ ꓡꓰ ꓠꓲ ꓮꓽ ꓙꓵ ꓢꓴ ꓔꓯ ꓕꓱ ꓡꓱ ꓐꓰ ꓪꓴ-ꓢ ꓔꓯ ꓫꓱꓸ ꓖꓶ ꓟ ꓬꓲ ꓒꓵꓽ ꓶ ꓠꓬꓲ ꓙꓳ ꓟ ꓔꓯ ꓕꓱ ꓡꓱ ꓢꓷꓸ ꓝꓲ ꓠꓲꓹ ꓫꓵ ꓟ ꓥ ꓪ꓿ ꓮ ꓟꓶ ꓣꓳ ꓕꓲ ꓧꓪꓹ ꓧꓪ ꓠꓬ ꓕꓲ ꓣꓳ ꓔꓱꓸ ꓕꓱ ꓡꓱ ꓫꓵꓽ ꓔꓳꓹ ꓜꓳꓽ ꓡ꓿ ꓕꓲ ꓟꓵꓽ ꓕꓲ ꓟꓵꓽ ꓗꓪ ꓖꓰ ꓢꓲ ꓣꓳ ꓕꓲ ꓣꓳ ꓔꓱꓸ ꓗꓷ ꓡꓰ ꓫꓵꓽ ꓥꓳ ꓡꓳꓸ ꓖꓴ ꓟꓽ ꓙꓳ ꓙꓳ ꓗꓷ ꓡꓰ ꓫꓵꓽ ꓙꓳ ꓡ꓿ ꓥ ꓠꓬ ꓕꓲ ꓗ ꓗ ꓠꓬ ꓠꓻ ꓫꓵꓽ ꓠꓻ ꓙꓵꓽ ꓣꓳ ꓔꓯ ꓬꓲ ꓘꓴꓽ ꓗꓪ ꓠꓻ ꓫꓵꓽ ꓕꓱ ꓡꓱ ꓙꓳ ꓞꓹ ꓢꓲ ꓣꓳ ꓠꓲꓹ ꓟ ꓗꓪ ꓠꓬꓲ ꓞꓹ ꓢꓲ ꓮ ꓡꓲ ꓖꓶ ꓠꓻ ꓫꓵꓽ ꓟ ꓔꓯ ꓧꓪ ꓟꓽ ꓐ ꓡ ꓧꓪ ꓟꓽ ꓐ ꓡ ꓕꓱ ꓡꓱ ꓔꓳꓹ ꓜꓳꓽ ꓔꓬ ꓡ꓿ ꓟꓽ ꓥ ꓥꓳ ꓐꓯ ꓠꓽ ꓠꓲ ꓣꓳ ꓦꓲ ꓘꓴꓽ ꓗꓪ ꓜꓽ ꓓꓴ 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 ꓟꓽ ꓡꓳꓼ ꓢꓲ ꓠꓲ ꓦꓲ ꓘꓴꓽ ꓗꓪ ꓫꓸ ꓓꓴ ꓔꓳꓹ ꓜꓳꓽ ꓔꓬ ꓡ꓿ ꓕꓱ ꓡꓱ ꓫꓵꓽ ꓖꓶ ꓙꓳ ꓗꓴ ꓔ ꓥ꓿ ꓕꓲ ꓧꓪꓹ ꓧꓪ ꓠꓽ ꓠꓲ ꓣꓳ ꓟꓯꓻ ꓟꓽ ꓘꓪ ꓟ ꓫꓵꓽ ꓪꓴ ꓑꓲꓸ ꓔ ꓠꓽ ꓕꓱ ꓡꓱ ꓫꓵꓽ ꓖꓶ ꓔꓳꓹ ꓜꓳꓽ ꓡ ꓗꓴ ꓥ꓿ ꓕꓲ ꓧꓪꓹ ꓧꓪ ꓠꓽ ꓠꓲ ꓣꓳ ꓶꓼ ꓥꓳꓽ ꓫꓱꓹ ꓥꓳꓽ ꓕꓱ ꓡꓱ ꓙꓰ ꓟ ꓗꓪ ꓖꓶ ꓣꓳ ꓔꓯ ꓗꓽ ꓔ ꓓꓴ ꓟ ꓘꓶꓻ ꓡꓶꓽ ꓓꓴ ꓟ ꓬꓲ ꓥꓳꓽ ꓟꓽ ꓜꓯꓼ ꓕꓱ ꓡꓱ ꓫꓵꓽ ꓖꓶ ꓔꓳꓹ ꓜꓳꓽ ꓡ ꓗꓴ ꓔ ꓥ꓿ ꓪꓴꓸ ꓡꓰ ꓥ ꓟꓲ ꓪꓴ-ꓢ ꓠꓬ ꓣꓳ ꓐꓰ ꓔꓬ ꓡꓳ꓿ ꓶꓼ ꓤ ꓗꓪ ꓟꓽ ꓔꓬ ꓣꓳ ꓐꓰ ꓔꓬ ꓡꓳ꓿ ꓪꓴꓸ ꓡꓰ ꓠꓬ ꓣꓳ ꓠꓬ ꓪꓴ-ꓢ ꓔꓯ ꓫꓱꓸ ꓖꓶ ꓟꓴꓽ ꓖꓪ ꓖꓪ ꓢꓲ ꓠꓲ ꓬꓲ ꓔꓯ ꓓꓰꓽ ꓟ ꓗꓪ ꓐꓰ ꓣꓳ ꓔꓯ ꓮꓽ ꓟ ꓟꓲ ꓗꓽ ꓧꓪ ꓟꓽ ꓘꓴ꓿ ꓣꓳ ꓠꓬ ꓧꓪꓸ ꓡꓰ ꓖꓴ ꓗꓪ ꓙꓰ ꓔꓬ ꓟ ꓥ ꓪ꓿ ꓪꓴꓸ ꓡꓰ ꓠꓲ ꓬꓲ ꓔꓯ ꓫꓱꓸ ꓖꓶ ꓟꓴꓽ ꓖꓪ ꓖꓪ ꓢꓲ ꓠꓲ ꓬꓲ ꓔꓯ ꓪꓴꓸ ꓓꓵ ꓕꓱꓼ ꓢꓲ ꓕꓲ ꓠꓲꓹ ꓟ ꓡꓱꓸꓼ ꓬꓲ ꓔꓯ ꓶꓼ ꓓꓰꓽ ꓪꓽ ꓘꓴ ꓐꓯ ꓠꓬ ꓣꓳ ꓔꓯ ꓧꓪꓸ ꓡꓰ ꓝꓲ ꓟ ꓬꓲ ꓙꓵꓹ ꓕꓱ ꓡꓱ ꓖꓶ ꓡ ꓥꓳ ꓐꓯ ꓓꓴ ꓟ ꓔꓯ ꓣꓳ ꓕꓱ ꓡꓱ ꓓꓵꓽ ꓙ ꓔ ꓓꓴ ꓬꓲ ꓡꓯ꓿ ꓪ ꓓꓽ ꓟꓴꓽ ꓖꓪ ꓕꓳ ꓶ 115 ꓕꓱ 17 ꓝꓲ ꓟ ꓗꓪ ꓥꓪ ꓗꓸ ꓠꓯꓸ ꓢꓲ ꓗꓪ ꓔꓬ ꓙꓵꓽ ꓢꓴ ꓐꓯ ꓪꓯ ꓝꓲ ꓡꓯ꓿ ꓫꓵꓻ ꓢꓴ ꓠꓬ ꓬꓲ ꓧꓳꓽ ꓗꓪ ꓔꓯ ꓫꓱꓸ ꓖꓶ ꓟꓽ ꓗꓴꓸ꓿ ꓟꓸ ꓟꓲ ꓟꓵꓽ ꓗꓪ ꓬꓯꓼ ꓙꓰ ꓢꓴˍ ꓟꓲ ꓢꓲ ꓒꓽ ꓔꓯ ꓓꓳꓹ ꓟꓴ ꓟꓽ ꓗꓴꓸ꓿ ꓖꓳ ꓡꓱ ꓥ ꓟꓲ ꓣꓳꓽ ꓠꓽ ꓮ ꓟꓶ ꓖꓳ ꓑꓳ ꓮ ꓕꓯˍ ꓟꓲ ꓬꓲꓻ ꓧꓳꓽ ꓗꓪ ꓔꓯ ꓫꓱꓸ ꓖꓶˍ ꓥꓳ꓿ ꓦ-ꓡꓱ-ꓡꓴ-ꓬ꓿ ꓮ ꓡꓲ ꓠꓲ ꓣꓳ ꓟꓸ ꓟꓲ ꓕꓱ ꓟ ꓑ ꓙꓽ ꓕꓯ ꓪꓴ-ꓢ ꓔꓯ ꓟꓴꓽ ꓖꓪ ꓖꓪ ꓫꓱꓸ ꓖꓶ ꓢꓲ ꓠꓲ ꓮꓸ ꓫꓵ ꓗꓪˍ ꓟꓲ ꓪꓴ-ꓢ ꓔꓯ ꓕꓲ ꓠꓲꓹ ꓟ ꓡꓱꓸ ꓡꓯꓼ ꓙꓱ ꓢꓲ ꓪꓴ-ꓢ ꓔꓯ ꓠꓲꓹ ꓟ ꓗꓪ ꓙꓳ ꓕꓲ ꓠꓲꓹ ꓟ ꓡꓱꓸ ꓪꓴ-ꓢ ꓔꓯ ꓫꓱꓸ ꓖꓶˍ ꓟ ꓟꓽ ꓥ꓿ ꓕꓱ ꓟ ꓗꓪ ꓣꓳ ꓮ ꓕꓯˍ ꓟꓲ ꓢꓯꓼ ꓙꓳ ꓙꓳ ꓕꓱ ꓡꓱ ꓐꓰ ꓬꓲꓻ ꓓꓴ ꓬꓲ ꓡꓯ ꓐꓯˍ ꓟ ꓢꓯꓼ ꓖꓶ ꓡꓯ ꓘꓳ ꓟ ꓟꓸ ꓟꓲ ꓕꓱ ꓗꓪ ꓛꓲ ꓡꓰ ꓥꓳ꓿ ꓙꓲ-ꓢꓴ ꓪꓴ-ꓢ ꓐꓯ ꓘꓶ ꓶꓼ ꓤ ꓫꓱꓹ ꓤ ꓘꓳ ꓣꓴ ꓟꓶ ꓡꓰ ꓝꓲ꓿